12 ꓦ ꓟ 4 ꓠꓬꓲ ꓟꓶꓽ ꓘꓶꓽ ꓗꓪ ꓜꓲꓽ ꓛꓲ ꓡ ꓢꓴ ꓮꓽ ꓙꓵ ꓢꓴ ꓐꓴ ꓕꓯꓽ ꓢꓲ ꓐꓰ ꓝꓸ ꓢꓲ ꓠꓬꓲ ꓪꓴ-ꓢ ꓐꓯ ꓘꓶ ꓠ ꓠꓹ ꓔꓬ ꓢꓴ ꓮꓽ ꓙꓵ ꓢꓴ ꓐꓴ ꓕꓯꓽ ꓢꓲ ꓗꓪ ꓢꓲ ꓒꓽ ꓣꓱꓽ ꓛꓰ ꓕꓲ ꓡꓬ ꓐꓰ ꓙꓳ ꓝꓲ꓿ ꓥꓪ ꓠꓲꓹ ꓠꓴ ꓟ ꓫꓬꓹ ꓧꓪ ꓐꓴ ꓠꓲꓹ ꓟꓰ ꓮꓸ ꓓꓲꓽ ꓐꓰ ꓗꓹ ꓛꓲ ꓟ ꓦꓬꓼ ꓠꓬꓲ ꓥ ꓐꓯ ꓓꓳ ꓟ ꓕꓲ ꓔꓲ ꓐꓯ ꓠꓲꓹ ꓫꓵ ꓫꓵ ꓪꓴꓸ ꓠꓬ ꓐꓯ ꓠꓬ ꓕꓲ ꓘꓳ ꓡꓱꓸ ꓗꓪ ꓪꓴ-ꓢ ꓡꓰ ꓣꓳ ꓐꓴ ꓔꓯ ꓡꓳꓸ ꓙ ꓔ ꓙ ꓖꓶ ꓢꓲ ꓠꓬꓲ 12 ꓦ ꓟ 4 ꓠꓬꓲ ꓟ ꓗꓪ ꓛꓲ ꓡ ꓕꓯ ꓮꓽ ꓘꓶꓸ ꓗꓹ ꓛꓲ ꓫꓵ ꓪꓴꓸ ꓠꓬ ꓥ ꓐꓯ ꓕꓯ ꓞꓹ ꓟ ꓦꓬꓼ ꓠꓬꓲ ꓗꓪ ꓗꓳꓸ ꓡ ꓝꓲ ꓢꓲ ꓠꓲ ꓛꓵꓽ ꓛꓵꓽ ꓤ ꓔ ꓟ ꓦꓬꓼ ꓠꓬꓲ ꓗꓪ ꓣꓳ ꓐꓴ ꓔꓯ ꓓꓵꓽ ꓛꓲ ꓡ ꓝꓲ ꓟ ꓑꓶꓸ ꓓꓴ ꓠꓲ ꓮꓽ ꓘꓶꓸ ꓠꓲꓹ ꓘꓪ ꓫꓵ ꓓꓴ ꓔꓲ ꓥ ꓡꓳ ꓐꓯ ꓓꓳ ꓟ ꓕꓲ ꓔꓲ ꓐꓯ ꓠꓲꓹ ꓫꓵ꓿ ꓳ ꓟ ꓑꓶꓸ ꓓꓴ ꓠꓲ ꓢꓲ ꓡꓲ ꓡꓲ ꓐꓰ ꓗꓹ ꓛꓲ ꓟ ꓛꓵꓽ ꓛꓵꓽ ꓤ ꓔ ꓟ ꓦꓬꓼ ꓠꓬꓲ ꓕꓱ ꓟ ꓘꓴꓽ ꓠꓯꓸꓼ ꓗꓪ ꓣꓳ ꓐꓴ ꓕꓲ ꓡꓬ ꓐꓰ ꓪꓴ-ꓢ ꓐꓯ ꓘꓶ ꓔꓯ ꓢꓳ ꓣꓴ ꓢꓲ ꓠꓬꓲ ꓦ ꓜꓽ ꓓꓴ ꓬꓰ ꓠꓹ ꓟ ꓐꓱ ꓶ ꓬꓲ ꓝꓲꓸ ꓖꓶ ꓡ ꓢꓴ ꓪꓴ-ꓢ ꓔꓯ ꓫꓸ ꓟꓳ꓿ ꓠꓬꓲ ꓠꓽ ꓠꓲ ꓕꓱ ꓗꓪ ꓙꓵꓹ ꓐꓱ ꓖꓶ ꓡ ꓢꓴ ꓟꓸ ꓒ ꓔꓯ ꓥ ꓟꓲ ꓮꓽ ꓘꓶꓸ ꓫꓸ ꓟꓳ ꓡꓳ꓿ ꓖꓳ ꓟ ꓡꓰ ꓐꓰ ꓕꓲ ꓡꓬ ꓠꓬ ꓠꓲꓹ ꓟꓲ ꓕꓲ ꓡꓬ ꓐꓰ ꓪꓴ-ꓢ ꓐꓯ ꓘꓶ ꓢꓳ ꓠꓬꓲ ꓠꓹ ꓟ ꓐꓱ ꓶ ꓟꓸ ꓟꓲ ꓚ ꓒ ꓕꓳ ꓶ 5 ꓕꓱ 19 ꓝꓲꓸ ꓗꓪ ꓟ ꓟꓸ ꓟꓲ ꓥ ꓡꓳ꓿ ꓟꓸ ꓟꓲ ꓚ ꓒ 5 ꓕꓱ 19 ꓝꓲꓸ ꓗꓪ ꓟ ꓟꓸ ꓟꓲ ꓥ ꓡꓳ꓿ ꓟꓸ ꓟꓲ ꓚ ꓒ 5 ꓕꓱ 19 ꓝꓲ꓿ ꓟꓳꓻ ꓡꓰ ꓠꓽ ꓠꓲ ꓥ ꓕꓱ ꓗꓪ ꓚꓱꓹ ꓵ ꓩꓴ ꓡ ꓠꓲ ꓪꓴ-ꓢ ꓡꓰ ꓮ ꓡꓲ ꓚꓰꓼ ꓣꓳ ꓔꓯ ꓒꓴ ꓤ ꓫꓵ ꓤ ꓐꓰ ꓐꓳ ꓶ ꓖꓶ ꓡ ꓠꓬ ꓬꓲ ꓠꓽ ꓗꓹ ꓛꓲ ꓛꓲ ꓡꓰ ꓪꓴ-ꓢ ꓔꓯ ꓫꓸ ꓟꓳ ꓢꓲ ꓣꓱꓽ ꓠꓯꓹ ꓡꓳ꓿ ꓪꓴ-ꓢ ꓡꓰ ꓮ ꓡꓲ ꓕꓲ ꓣꓳ ꓔꓯ ꓒꓴ ꓤ ꓫꓵ ꓤ ꓐꓰ ꓐꓳ ꓶ ꓖꓶ ꓡ ꓠꓬ ꓬꓲ ꓠꓽ ꓗꓹ ꓛꓲ ꓛꓲ ꓡꓰ ꓪꓴ-ꓢ ꓔꓯ ꓫꓸ ꓟꓳ ꓢꓲ ꓣꓱꓽ ꓠꓯꓹ ꓡꓳ꓿ ꓠꓲꓸ ꓟꓲ ꓐꓯ ꓘꓶ ꓕꓲ ꓕꓲ ꓝꓲꓸ ꓗꓪ ꓐꓰ ꓕꓲ ꓟꓳꓼ ꓣꓴ ꓠꓲꓹ ꓫꓵ ꓟ ꓠꓬ ꓫꓸ ꓟꓳ ꓢꓲ ꓠꓬꓲ ꓣꓱꓽ ꓐꓯˍ ꓟ ꓕꓱ ꓕꓲ ꓘꓶꓽ ꓥ ꓪ꓿ ꓫꓸ ꓟꓳ ꓢꓲ ꓣꓱꓽ ꓐꓯˍ ꓟ ꓕꓱ ꓟ ꓔꓯ ꓓꓵꓽ ꓙꓽ ꓛꓲ ꓡ ꓕꓯ ꓮꓽ ꓘꓶꓸ ꓠꓲꓹ ꓘꓪ ꓫꓵˍ ꓠꓲ ꓠꓴ ꓟ ꓫꓵꓽ ꓧꓪ ꓐꓴ꓿ ꓠꓲꓸ ꓟꓲ ꓣꓳ ꓤꓶꓻ ꓕꓱ ꓟ ꓦꓬꓼ ꓠꓬꓲ ꓕꓱ ꓟ ꓘꓴꓽ ꓠꓯꓸꓼ ꓗꓪ ꓥꓪ ꓠꓽ ꓠꓲ ꓮ ꓡꓲ ꓔ ꓮ ꓡꓲ ꓓꓵꓽ ꓙꓽ ꓐꓯ ꓕꓽ ꓟ ꓥ꓿ 1 ꓦ 1 ꓠꓬꓲ ꓗꓪ ꓐꓰ ꓪꓴꓸ ꓔꓴ ꓢꓲ ꓠꓬꓲ 12 ꓦ ꓟ 4 ꓠꓬꓲ ꓗꓪ ꓛꓲ ꓠꓴ ꓡꓰ ꓶꓼ ꓤ ꓫꓱꓹ ꓤ ꓖꓶ ꓡ ꓟ ꓡꓰ ꓟꓽ ꓞꓲ ꓥꓪ ꓚꓲ ꓛꓬ ꓔꓯ ꓟꓽ ꓠ ꓟꓽ ꓒꓬꓽ ꓞꓳ ꓙꓳ ꓢꓯꓸ ꓔꓬ ꓪ ꓝꓲˍ ꓟ ꓣꓱꓽ ꓛꓰ ꓟꓶˍ ꓟ ꓑꓶꓸ ꓓꓴ ꓐꓹ ꓐ ꓪꓴ-ꓢ ꓠꓴ ꓔꓯ ꓫꓸ ꓟꓳ ꓕꓱ ꓡꓰ ꓐꓯ ꓪ ꓬꓰ꓿ ꓖꓳ ꓟ ꓡꓰ ꓐꓰ ꓕꓲ ꓡꓬ ꓠꓽ ꓠꓲ ꓕꓲ ꓧꓪ ꓙꓳˍ ꓕꓯ ꓐꓯˍ ꓬꓲ ꓒ ꓐꓰ ꓬꓲ ꓤ ꓬꓲ ꓪꓽ ꓠꓬꓲꓽ ꓑꓸ ꓡ ꓙꓳ ꓫꓬꓹ ꓙꓳ꓿ ꓪꓴꓸ ꓕꓽ ꓠꓽ ꓠꓲ ꓮ ꓡꓲ ꓬꓰˍ ꓥ ꓐꓯ ꓕꓽ ꓠꓽ ꓠꓲ ꓬꓲ ꓒ ꓠꓽ ꓠꓲ ꓬꓲ ꓤ ꓔꓯ ꓥꓳ ꓡꓰ ꓬꓲ ꓪꓽ ꓦꓲ ꓘꓴꓽ ꓗꓪ ꓙꓳˍ ꓟ ꓖꓴꓽ ꓙꓴꓽˍ ꓐꓰ ꓠꓲꓹ ꓫꓬꓸ ꓮꓽ ꓙꓵ ꓟ ꓕꓲ ꓠꓬꓲ ꓡꓰ ꓕꓲ ꓠꓬꓲ ꓟꓳꓻ ꓔꓬ ꓟ ꓑꓶꓸ ꓓꓴ ꓠꓬꓲ ꓬꓲ ꓮ ꓕꓽ ꓡꓰ ꓟꓽ ꓙꓲ ꓠꓬꓲˍ ꓓꓴ ꓟ ꓟꓵꓽ ꓗꓪ ꓪꓴꓸ ꓡꓰ ꓞꓳ ꓘꓹ ꓤ ꓟ ꓗꓪ ꓖꓰ ꓢꓲ ꓠꓲ ꓬꓲ ꓔꓯ ꓧꓳꓽ ꓟꓸ ꓖꓶ ꓠꓹ ꓟ ꓐꓱ ꓶ ꓓꓴꓽ ꓓꓳ ꓙꓳ ꓐꓯˍ꓿ ꓖꓳ ꓕꓯ ꓠꓽ ꓠꓲ ꓞꓳ ꓘꓹ ꓗꓪ ꓒ ꓛꓲ ꓕꓽ ꓮꓽ ꓘꓶꓸ ꓫꓸ ꓥꓳ ꓐꓯ ꓢꓴ ꓕꓲ ꓦꓲ ꓟ ꓘꓴꓽ ꓠꓯꓸꓼ ꓗꓪ ꓓꓵꓽ ꓕꓽ ꓠꓽ ꓠꓲ ꓮ ꓡꓲ ꓬꓰ ꓥ ꓐꓯ ꓕꓽ ꓖꓪ ꓒ ꓓꓵꓽ ꓬꓰ ꓟ ꓐꓰ ꓕꓲ ꓡꓬ ꓠꓬ ꓫꓸ ꓔ ꓟ ꓦꓲ ꓘꓴꓽ ꓐꓯ ꓟꓽ ꓘꓪ ꓥ ꓟꓲ ꓥ꓿ ꓬꓲ ꓪꓽ ꓠꓬꓲꓽ ꓑꓸ ꓡ ꓒ ꓓꓵꓽ ꓕꓽ ꓠꓽ ꓗꓹ ꓛꓲ ꓛꓲ ꓡꓰ ꓐꓰ ꓘꓳ ꓣꓴ ꓖꓶ ꓢꓲ ꓠꓬꓲ ꓮ ꓡꓲ ꓬꓰ ꓐꓯ ꓕꓽ ꓬꓲ ꓪꓽ ꓔꓯ ꓜꓽ ꓓꓴ ꓖꓶ ꓜꓽ ꓝꓸ ꓢꓲ ꓠꓲ ꓬꓲꓼ ꓔ ꓖꓴ ꓗꓪ ꓬꓲ ꓪꓽ ꓜꓳꓽˍ ꓟ ꓔꓯ ꓞꓳ ꓢꓲ ꓠꓲ ꓬꓲꓼ ꓔ ꓝꓲ ꓕꓱ ꓡꓱ ꓬꓰ ꓙꓳ꓿ ꓠꓯꓼ ꓝꓲ ꓛꓲ ꓡ ꓕꓽ ꓠꓽ ꓠꓲ ꓮ ꓡꓲ ꓬꓰ ꓥ ꓐꓯ ꓕꓽ ꓬꓲ ꓪꓽ ꓔꓯ ꓜꓳꓽˍ ꓓꓴ ꓟ ꓦ ꓟꓲ ꓤ ꓟ ꓗꓪ ꓡꓯꓼ ꓫꓵ ꓖꓳ ꓡꓱ ꓐꓰ ꓟꓸ ꓖꓶ꓿ ꓮ ꓕꓽ ꓢ ꓘꓪ ꓠꓽ ꓠꓲ ꓮꓸ ꓫꓵ ꓕꓲ ꓫꓵꓽ ꓟꓸ ꓖꓶ ꓐꓷˍ ꓐꓯ ꓕꓽ ꓠꓽ ꓠꓲ ꓟꓶ ꓥ꓿ ꓢ ꓘꓪ ꓠꓽ ꓠꓲ ꓬꓲ ꓐꓹ ꓓꓳ ꓬꓳ ꓐꓯ ꓕꓽ ꓗꓴ ꓤ ꓟ ꓐꓱ ꓡꓱ ꓡꓱ ꓡꓬ ꓢꓲ ꓦ ꓐ ꓤ ꓡꓬ ꓠꓬ ꓓꓴ ꓟ ꓔꓯ ꓤ ꓠꓱ ꓤ ꓖꓳ ꓟ ꓟꓳꓻ ꓡꓰ ꓙꓳ꓿ ꓪꓴꓸ ꓡꓰ ꓡ ꓐꓯ ꓖꓶ ꓠꓲ ꓟꓶ ꓥ꓿ ꓪꓴꓸ ꓟ ꓔꓯ ꓬꓲ ꓟꓽ ꓓꓴ ꓬꓲ ꓠꓲꓹ ꓟ ꓘꓴ ꓠꓯꓸꓼ ꓗꓪ ꓚꓵꓸ ꓦ꓿ ꓪꓴꓸ ꓔ ꓠꓽ ꓠꓲ ꓗꓸ ꓠꓯꓸ ꓕꓽ ꓮ ꓡꓲ ꓬꓰ ꓐꓯ ꓕꓽ ꓟꓴ ꓕꓴ ꓡꓯꓼ ꓡ ꓕꓽ ꓠꓽ ꓠꓲ ꓮꓽ ꓢꓳ ꓑ ꓞꓳ ꓫꓸ ꓐꓴ ꓔꓬ ꓟ ꓟꓵꓽ ꓖꓳ ꓟ ꓘꓴ ꓠꓯꓸꓼ ꓗꓪ ꓠꓽ ꓠꓲ ꓮ ꓡꓲ ꓫꓵꓽ ꓕꓲ ꓫꓵꓽ ꓙꓳ ꓐꓯ ꓐꓯ ꓕꓽ ꓬꓲꓻ ꓙꓬ ꓡꓳ ꓗꓸ ꓤ ꓖꓶ ꓕꓲ ꓪꓴꓸ ꓔ ꓢꓲ ꓠꓲ ꓟꓳꓻ ꓡꓳꓹ ꓬꓰ ꓟꓽ ꓓ ꓔ ꓓꓶꓽ ꓕꓱ ꓡꓱ ꓣꓵꓻ ꓠꓬꓹ ꓓꓴ ꓟ ꓤ ꓠꓱ ꓤ ꓤ ꓖꓳ ꓣꓳ ꓟ ꓟꓳꓻ ꓙꓳ꓿ ꓪꓴꓸ ꓔ ꓠꓽ ꓠꓲ ꓝꓸ ꓢꓲ ꓮ ꓡꓲ ꓬꓰ ꓐꓯ ꓕꓽ ꓠꓽ ꓠꓲ ꓓꓲ ꓟꓲ ꓑꓸ ꓗꓪ ꓖꓰ ꓔ ꓠꓽ ꓠꓲ ꓫꓵꓻ ꓡꓯꓼ ꓡꓯ ꓟ ꓜꓻ ꓟ ꓣꓱꓻ ꓡ ꓢꓲ ꓠꓲ ꓥꓳ ꓡꓰ ꓪꓴꓽ ꓛꓬ ꓪꓴꓽ ꓟꓲꓸ ꓤ ꓔꓶ ꓦ ꓓꓴ ꓔꓯ ꓟꓳꓻ ꓕꓽ ꓠꓽ ꓠꓲ ꓤ ꓠꓱ ꓤ ꓖꓳ ꓟ ꓬꓲ ꓠꓲꓹ ꓟ ꓘꓴ ꓠꓯꓸꓼ ꓗꓪ ꓮ ꓡꓲ ꓙꓽ ꓟꓶ ꓥ ꓐꓯ ꓕꓽ ꓠꓽ ꓠꓲ ꓳ ꓐꓯ ꓢꓲ ꓬꓲ ꓮꓽ ꓚꓲꓸ ꓐꓰ ꓕꓱ ꓡꓱ ꓚꓲꓸ ꓦ ꓙꓳ꓿ ꓪꓴꓸ ꓕꓽ ꓠꓽ ꓠꓲ ꓢ ꓦꓬꓼ ꓡꓳꓹ ꓬꓲ ꓕꓽ ꓠꓽ ꓠꓲ ꓙꓬ ꓣꓳ ꓑꓸ ꓡ ꓡꓽ ꓬꓲ ꓡꓯ ꓐꓯ ꓢꓲ ꓠꓲ ꓡꓽ ꓬꓲ ꓢꓲ ꓙ ꓖꓴ ꓕꓲ ꓕꓱ ꓛꓲ ꓕꓽ ꓬꓲ ꓒꓽ ꓪ ꓠꓲ ꓬꓲ ꓔꓯ ꓠ ꓠꓬꓲ ꓙꓳ꓿ ꓥꓪ ꓤꓳ ꓠꓴ ꓔꓯ ꓮꓽ ꓐ ꓠꓲ ꓧꓳꓽ ꓗꓹ ꓡ ꓓꓴ ꓟ ꓠꓴ ꓡꓳꓸ ꓟꓳꓻ ꓓꓴ ꓟ ꓮꓸ ꓫꓵ ꓕꓲ ꓫꓵꓽ ꓡꓳꓸ ꓟꓳꓻ ꓠꓴ ꓮꓽ ꓘꓶꓸ ꓠꓲꓹ ꓟ ꓓꓵꓽ ꓓꓵꓽ ꓠꓴ ꓡꓳꓸ ꓟꓳꓻ ꓪꓳꓸ ꓫꓵꓽ ꓮꓸ ꓫꓵ ꓕꓲ ꓫꓵꓽ ꓙꓳˍ ꓥ ꓐꓯ ꓠ ꓠꓬꓲ ꓕꓯ ꓮ ꓐ ꓡꓰ ꓣꓳ ꓦꓲ ꓘꓴꓽ ꓗꓪ ꓖꓯ ꓮꓽ ꓝꓴꓸ ꓬꓯꓼ ꓠꓲ ꓖꓶ ꓡ ꓓꓴ ꓟ ꓮꓸ ꓔꓳꓸ ꓤ ꓟ ꓢꓲ ꓡꓯꓼ ꓐꓴ ꓡꓰ ꓖꓯ ꓪꓴꓸ ꓔ ꓠꓽ ꓠꓲ ꓖꓳ ꓗꓪ ꓠꓽ ꓠꓴ ꓟꓽ ꓥ ꓐꓷˍ ꓚꓬ ꓮ ꓡꓲ ꓔ ꓐꓯ ꓕꓽ ꓠꓽ ꓟꓴꓽ ꓗꓪ ꓠꓽ ꓐꓱ ꓡꓱ ꓡꓱ ꓗꓪ ꓗꓴ ꓤ ꓡꓶꓽ ꓓꓶ꓿ ꓪꓴꓸ ꓔ ꓠꓽ ꓠꓲ ꓦ ꓐ ꓛꓲ ꓡꓯꓽ ꓡꓯ ꓔ ꓠꓴ ꓔꓯ ꓟꓳꓻ ꓕꓽ ꓠꓲ ꓮ ꓣꓳ ꓣꓳ ꓦꓬꓼ ꓡꓯꓹ ꓓꓴ ꓠꓽ ꓮꓽ ꓔꓳ ꓮꓽ ꓡꓲ ꓔꓲ ꓐꓷˍ ꓙꓽ ꓟꓶ ꓣꓳ ꓕꓱ ꓡꓱ ꓐꓯ ꓚꓬ ꓙꓳ꓿ ꓪꓴꓸ ꓔ ꓠꓽ ꓠꓲ ꓮꓽ ꓐ ꓡꓰ ꓣꓳ ꓦꓲ ꓘꓴꓽ ꓗꓪ ꓠꓽ ꓠꓲ ꓟꓶ ꓥ꓿ ꓠꓴ ꓖꓯ ꓥ ꓔꓯ ꓖꓯ ꓬꓲꓻ ꓙꓬ ꓞꓲꓽ ꓔꓶꓸ ꓥꓳ ꓡꓰ ꓪꓴꓸ ꓟ ꓬꓰ ꓗ ꓟ ꓫꓬꓹ ꓪꓴꓽ ꓦ꓾ ꓮꓸ ꓙꓬ ꓞꓲꓽ ꓔꓶꓸ ꓮꓸ ꓙꓬ ꓪꓴꓸ ꓡꓰ ꓞꓲꓽ ꓔꓶꓸ ꓤ ꓟ ꓫꓬꓹ ꓪꓴꓽ ꓦ꓿ ꓪꓴꓸ ꓡꓰ ꓡ ꓐꓯ ꓖꓶ ꓟꓳꓻ ꓙ ꓬꓲ ꓓꓻ ꓕꓱ ꓟ ꓠꓽ ꓕꓲ ꓠꓶꓸ ꓫꓬꓹ ꓪꓴꓽ ꓦ ꓢ ꓐꓽ ꓠꓴ ꓪ꓿ ꓖꓳ ꓗꓪ ꓞꓳ ꓘꓹ ꓟ ꓗꓪ ꓥ ꓡꓳꓸ ꓟꓳꓻ ꓓꓴ ꓪ ꓠꓽ ꓬꓲꓻ ꓙꓬ ꓡꓳ ꓖꓳ ꓟ ꓔꓯ ꓠꓽ ꓠꓲ ꓮ ꓡꓲ ꓟꓳꓻ ꓥ ꓐꓯ ꓠꓽ ꓪꓴꓽ ꓖꓶ ꓪꓴꓽ ꓟ ꓕꓽ ꓢ ꓠꓬ ꓟꓳꓻ ꓙ ꓬꓲ ꓖꓴ ꓟꓽ ꓓ ꓐꓷˍ꓿ ꓪꓴꓸ ꓟ ꓔꓯ ꓥ ꓡꓳꓸ ꓟꓳꓻ ꓣꓳ ꓐꓯˍ ꓙꓳ꓿ ꓪꓴꓸ ꓕꓽ ꓠꓽ ꓠꓲ ꓝꓮꓲ ꓕꓲ ꓫꓵꓽ ꓠꓬ ꓮ ꓡꓲ ꓐꓯˍ ꓐꓯ ꓕꓽ ꓮꓸ ꓫꓵ ꓕꓲ ꓫꓵꓽ ꓡꓳꓸ ꓟꓳˍ ꓢꓶꓽ ꓥ ꓐꓯ ꓕꓽ ꓠꓽ ꓮꓽ ꓐ ꓡꓰ ꓬꓳ-ꓠ ꓖꓯ ꓳ ꓛꓬꓼ ꓳ ꓟꓲꓸ ꓤ ꓡꓰ ꓠꓲ ꓒꓴ ꓟ ꓠꓲ ꓙꓱ ꓔꓬ ꓔꓯꓹ ꓢꓲ ꓪꓴꓽ ꓤ ꓙꓱ ꓔꓬ ꓔꓯꓹ ꓢꓲ ꓪꓴꓽ ꓤ ꓕꓲ ꓬꓲ ꓓ ꓐꓷˍ꓿ ꓬꓲ ꓪꓽ ꓔꓯ ꓠꓽ ꓠꓲ ꓪꓴꓻ ꓟꓽ ꓛꓵ ꓛꓲ ꓔꓶ ꓢꓲ ꓜꓽ ꓠꓬꓹ ꓓꓴ ꓔꓯ ꓥ ꓢꓳ ꓟꓶ ꓬꓰ ꓪ ꓕꓱ ꓡꓱ ꓐꓯˍ ꓙꓳ꓿ ꓪꓴꓸ ꓕꓽ ꓬꓲ ꓐꓽ ꓬꓲ ꓮꓽ ꓐꓽ ꓓꓵꓽ ꓙꓽ ꓠꓴ ꓕꓲ ꓫꓵꓽ ꓤ ꓠꓱ ꓠꓲ ꓒꓳꓹ ꓖꓶ ꓡ ꓠꓴ ꓕꓲ ꓫꓵꓽ ꓗ ꓣꓳ ꓣꓳ꓿ ꓬꓲ ꓒꓽ ꓠꓽ ꓠꓲ ꓢꓴ ꓬꓲ ꓠꓽ ꓠꓲ ꓙꓳ ꓢ ꓔꓬ ꓢ ꓟ ꓞꓳ ꓤ ꓥ ꓟ ꓑꓶꓸ ꓓꓴ ꓠꓲ ꓢꓴ ꓮ ꓠꓬ ꓫꓸ ꓙꓵˍ ꓐꓯ ꓠꓴ ꓔꓯ ꓧꓳꓽ ꓟꓸ ꓬꓯꓼ ꓐꓯ ꓶˍ ꓡꓰ ꓟꓽ ꓥ ꓠꓲ ꓮ ꓡꓲ ꓗ ꓬꓰ ꓐꓯ ꓐꓯ ꓕꓽ ꓬꓲ ꓐꓱ ꓶ ꓠꓽ ꓠꓲ ꓮꓽ ꓘꓶꓸ ꓐꓯ ꓮ ꓡꓲ ꓐꓯˍ ꓐꓯ ꓕꓽ ꓬꓲ ꓐꓱ ꓶ ꓠꓽ ꓠꓲ ꓓꓵꓽ ꓙꓽ ꓟꓶ ꓓꓴ ꓗ ꓬꓰ ꓐꓳ ꓢꓲ ꓠꓲ ꓮꓽ ꓐꓽꓳ ꓠꓴ ꓔꓯ ꓮꓽ ꓘꓶꓸ ꓫꓸ ꓟꓳ ꓟ꓿ ꓠꓴ ꓡꓰ ꓥ ꓔꓯ ꓖꓳ ꓫꓵꓽ ꓗꓪ ꓧꓳꓽ ꓬꓰ ꓟ ꓑꓶꓸ ꓓꓴ ꓥ ꓮꓽ ꓟꓯꓹ ꓢꓳ ꓪ ꓣꓳ ꓕꓱ ꓡꓱ ꓐꓯ ꓪꓴꓽ ꓚꓰꓼ ꓙꓳ꓿ ꓖꓳ ꓟ ꓡꓰ ꓐꓰ ꓠꓲꓹ ꓠꓴ ꓟ ꓫꓬꓹ ꓧꓪ ꓐꓴ꓿ ꓠꓲꓸ ꓟꓲ ꓣꓳ ꓐꓴ ꓔꓯ ꓠꓴ ꓪꓽ ꓒꓴ ꓤ ꓫꓵꓻ ꓤ ꓣꓱꓽ ꓠꓹ ꓟ ꓐꓱ ꓶ ꓐꓯ ꓢꓲ ꓪꓴ-ꓢ ꓠꓽ ꓠꓲ ꓣꓳ ꓔꓯ ꓮꓽ ꓗꓸ ꓒꓵꓽ ꓟ ꓮ ꓡꓲ ꓐꓯ ꓟꓸ ꓟꓲ ꓚ ꓒ ꓡꓰ ꓐꓳˍ ꓟ ꓡꓰ ꓐꓰ ꓕꓲ ꓡꓰ ꓟꓽ ꓥ꓿ ꓮ ꓡꓲ ꓕꓲ ꓣꓳ ꓔꓯ ꓟꓲ ꓒꓴ ꓤ ꓫꓵꓻ ꓤ ꓐꓳ ꓶ ꓬꓲ ꓔꓯ ꓖꓶ ꓔ ꓟ ꓑꓶꓸ ꓓꓴ ꓬꓲ ꓠꓽ ꓗꓹ ꓛꓲ ꓛꓬ ꓡꓰ ꓪꓴ-ꓢ ꓔꓯ ꓫꓸ ꓟꓳ ꓐꓯˍ ꓟ ꓕꓱ ꓡꓱ ꓐꓱ ꓫꓬ ꓠꓯꓸ ꓟꓽ ꓥ꓿ ꓳꓸ ꓟ ꓑꓶꓸ ꓓꓴ ꓠꓲ ꓮꓽ ꓢꓳ ꓑ ꓬꓲ ꓤ ꓖꓳ ꓟ ꓠꓽ ꓠꓲ ꓬꓲ ꓒ ꓔꓯ ꓮꓽ ꓐꓽꓳ ꓠꓴ ꓡꓰ ꓥ ꓔꓯ ꓧꓳꓽ ꓬꓰ ꓶ ꓡ ꓟ ꓑꓶꓸ ꓓꓴ ꓮꓽ ꓘꓶꓸ ꓫꓸ ꓟꓳ ꓟ ꓕꓱ ꓡꓱ ꓐꓯ ꓚꓰꓼ ꓙꓳ꓿ ꓖꓳ ꓟ ꓡꓰ ꓐꓰ ꓠꓲꓸ ꓟꓲ ꓪꓴ-ꓢ ꓡꓰ ꓣꓳ ꓐꓴ ꓔꓯ ꓶꓼ ꓤ ꓫꓱꓸ ꓤ ꓖꓶ ꓡ ꓟ ꓠꓽ ꓠꓲ ꓐꓯ ꓡꓰ ꓐꓯ ꓖꓴ ꓟꓽ ꓓ ꓙꓳˍ ꓟ ꓑꓶꓸ ꓓꓴ ꓠꓲ ꓬꓲ ꓔꓯ ꓫꓸ ꓟꓳ ꓐꓯ ꓢꓲ ꓠꓲ ꓣꓱꓽ ꓠꓹ ꓟ ꓬꓲ ꓖ ꓙꓳ ꓙꓳˍ ꓡꓰ ꓣꓳ ꓐꓴ ꓔꓯ ꓟꓸ ꓖꓶ ꓔ ꓟ ꓥ ꓡꓳ꓿ ꓖꓳ ꓟ ꓑꓶꓸ ꓓꓴ ꓠꓲ ꓗꓳ-ꓡꓳ-ꓫꓲ ꓕꓳ ꓶ 3 ꓕꓱ 15 ꓝꓲꓸ ꓗꓪ ꓠꓽ ꓠꓲ ꓫꓸ ꓟꓳ ꓠꓲꓹ ꓙꓳ ꓠꓯꓹ ꓡꓳ ꓕꓱ ꓡꓱ ꓐꓯˍ꓿ ꓖꓳ ꓟ ꓡꓰ ꓐꓰ ꓕꓲ ꓡꓰ ꓠꓽ ꓠꓲ ꓮ ꓡꓲ ꓐꓯˍ ꓐꓯ ꓕꓽ ꓙꓲ-ꓢꓴ ꓢꓲ ꓡꓲ ꓟ ꓡꓰ ꓠꓴ ꓪꓽ ꓠꓲꓹ ꓟ ꓔꓯ ꓙꓵꓽ ꓝꓲ꓾ ꓠꓴ ꓪꓽ ꓕꓲ ꓖꓳ ꓓꓱ ꓔꓯ ꓘꓴꓻ ꓔ ꓟ ꓥ ꓠꓬꓲ ꓫꓸ ꓟꓳ ꓠꓲꓹ ꓡꓰ ꓣꓱꓽ ꓕꓱ ꓡꓱ ꓐꓯˍ꓿ ꓖꓳ ꓟ ꓑꓶꓸ ꓓꓴ ꓠꓲ ꓣꓳ ꓕꓲ ꓖꓳ ꓓꓱ ꓡꓱꓸ ꓣꓳ ꓐꓴ ꓔꓯ ꓠꓽ ꓠꓲ ꓕꓲ ꓖꓳ ꓓꓱ ꓡꓱꓸ ꓗꓪ ꓘꓴꓻ ꓔ ꓟ ꓑꓶꓸ ꓓꓴ ꓠꓬꓲ ꓫꓸ ꓟꓳ ꓠꓲꓹ ꓣꓱꓽ ꓠ ꓔ ꓡꓳ ꓕꓱ ꓡꓱ ꓐꓯˍ꓿ ꓖꓳ ꓟ ꓡꓰ ꓐꓰ 1 ꓕꓰ-ꓢ-ꓡꓳ-ꓠꓲ-ꓬ 2 ꓕꓱ 13 ꓝꓲꓸ ꓗꓪ ꓠꓽ ꓠꓲ ꓟꓽ ꓠꓽ ꓠ ꓪꓴ-ꓢ ꓔꓯ ꓫꓸ ꓟꓳ ꓕꓱ ꓡꓱ ꓐꓯ ꓐꓯˍ꓿ ꓖꓳ ꓟ ꓑꓶꓸ ꓓꓴ ꓠꓲꓸ ꓟꓲ ꓣꓳ ꓐꓴ ꓞꓳ ꓙꓳ ꓢꓯꓸ ꓔꓬ ꓟ ꓦꓬꓼ ꓠꓬꓲ ꓕꓱ ꓟ ꓘꓴꓽ ꓠꓯꓸꓼ ꓗꓪ ꓠꓬ ꓟꓽ ꓓ ꓟꓽ ꓢ ꓮ ꓕꓯ ꓥ ꓟꓲ ꓪꓴ-ꓢ ꓔꓯ ꓫꓸ ꓟꓳ ꓐꓯ ꓡꓰ ꓙꓳˍ ꓐꓷ ꓐꓯ ꓓꓳ ꓟ ꓥ ꓕꓲ ꓔꓲꓸ ꓙꓽ ꓟꓳ ꓛꓲ ꓪ꓿ ꓮꓽ ꓟꓲ ꓫꓵꓻ ꓟꓲ ꓕꓽ ꓥ ꓮꓽ ꓘꓶꓸ ꓮꓽ ꓬꓲ ꓫꓸ ꓟ ꓦꓬꓼ ꓠꓬꓲ ꓗꓪ ꓢꓴ ꓠꓽ ꓠꓲ ꓟꓽ ꓢꓷꓸ ꓔ ꓠꓯ ꓥ ꓛꓱꓽ ꓔꓯ ꓟꓳꓻ ꓕꓽ ꓮ ꓕꓽ ꓡꓰ ꓐ ꓡꓲ ꓞꓽ ꓐ ꓡꓲ ꓔ ꓕꓽ ꓠꓽ ꓠꓲ ꓮ ꓠꓯ ꓖꓳ ꓕꓲ ꓣꓳ ꓟ ꓔꓯ ꓮꓽ ꓘꓶꓸ ꓖꓳ ꓫꓵꓽ ꓔ ꓐꓷˍ ꓥꓳ꓿ ꓬꓲ ꓠꓯꓸꓼ ꓗꓪ ꓠꓽ ꓠꓲ ꓮ ꓕꓽ ꓖꓶ ꓠꓲ ꓗꓸ ꓘꓳˍ ꓥ ꓐꓰ ꓠꓲ ꓖꓳ ꓡꓱ ꓓꓵꓽ ꓙꓽ ꓐꓷˍ ꓥꓳ꓿ ꓖꓳ ꓡꓱ ꓥ ꓟꓲ ꓥ ꓠꓽ ꓠꓲ ꓮꓽ ꓘꓶꓸ ꓗꓸ ꓟꓽ ꓘꓳˍ ꓟ ꓦꓬꓼ ꓠꓬꓲ ꓛꓲ ꓡ ꓕꓽ ꓥ ꓪꓴ-ꓢ ꓔꓯ ꓪꓽ ꓘꓴˍ ꓐꓹ ꓐ ꓪꓴ-ꓢꓺꓳ꓾ ꓕꓱ ꓕꓲ ꓝꓲꓸ ꓟ ꓠꓽ ꓠꓲ ꓥ ꓠꓴ ꓔꓯ ꓫꓸ ꓟꓳ ꓐꓯ ꓠꓹ ꓟ ꓐꓱ ꓶ ꓬꓲ ꓙꓵꓽ ꓟ ꓐꓯ ꓛꓲ ꓡ ꓪ꓿ ꓖꓳ ꓡꓱ ꓥ ꓟꓲ ꓥ ꓠꓴ ꓔꓯ ꓫꓸ ꓟꓳ ꓐꓯ ꓠꓹ ꓟ ꓐꓱ ꓶ ꓗꓪ ꓣꓱꓽ ꓠꓹ ꓟ ꓒꓴ ꓟꓽ ꓙꓳ꓿ ꓐꓯ ꓢꓲ ꓠꓲ ꓥ ꓢ ꓦꓬꓼ ꓪꓽ ꓘꓴˍ ꓠꓲ ꓠꓴ ꓟ ꓫꓬꓹ ꓪ ꓐꓴ꓿ ꓮꓸ ꓫꓵ ꓪꓴꓸ ꓠꓬ ꓐꓯ ꓠꓬ ꓠꓴ ꓥ ꓔꓯ ꓕꓲ ꓘꓳꓼ ꓡꓱꓸꓼ ꓗꓪ ꓟꓽ ꓠ ꓟꓽ ꓒꓬꓽ ꓟ ꓶꓼ ꓤ ꓫꓱꓸ ꓤ ꓖꓶˍ ꓡꓳ꓿ ꓖꓳ ꓟ ꓑꓶꓸ ꓓꓴ ꓠꓬꓲ ꓟꓽ ꓠ ꓟꓽ ꓒꓬꓽ ꓟ ꓶꓼ ꓤ ꓫꓱꓸ ꓤ ꓖꓶ ꓡ ꓕꓽ ꓠꓲ ꓥ ꓠꓴ ꓟꓲꓽ ꓙꓬ ꓗꓪ ꓫꓸ ꓟꓳ ꓐꓯ ꓓꓴ ꓕꓲ ꓘꓶꓽ ꓤ ꓟ ꓔꓯ ꓥ ꓮꓽ ꓘꓶꓸ ꓐꓯ ꓠꓲꓹ ꓫꓵˍ ꓐꓯ ꓢꓲ ꓪꓽ ꓘꓴ ꓕꓽ ꓢ ꓦꓬꓼ ꓟꓽ ꓡꓳꓹ ꓬꓰ ꓠꓲ ꓠꓴ ꓟ ꓫꓬꓹ ꓪ ꓐꓴ꓿ ꓪꓴ-ꓢ ꓡꓰ ꓮꓽ ꓘꓶꓸ ꓙꓵꓽˍ ꓟ ꓮꓽ ꓢꓳꓸ ꓑ ꓐꓯˍ ꓮ ꓡꓲ ꓕꓲ ꓣꓳ ꓟ ꓔꓯ ꓥ ꓟꓲ ꓒꓴ ꓤ ꓫꓵꓸ ꓤ ꓖꓶ ꓦꓴ ꓫꓵˍ ꓟ ꓳꓸ ꓟ ꓑꓶꓸ ꓓꓴ ꓫꓸ ꓟꓳ ꓠꓲꓹ ꓡꓰ ꓣꓱꓽ ꓐꓯˍ ꓟ ꓑꓶꓸ ꓓꓴ ꓠꓲꓹ ꓟꓽ ꓥ꓿ ꓢꓴ ꓟꓲꓽ ꓙꓬ ꓗꓪ ꓳ ꓡꓰ ꓮ ꓡꓲ ꓐꓯˍ ꓐꓯ ꓕꓽ ꓠꓽ ꓠꓲ ꓟꓵ ꓓꓳꓽ ꓧꓪ ꓟꓸ ꓖꓳ ꓫꓵꓽ ꓟꓽ ꓥ꓿ ꓮꓸ ꓫꓵ ꓪꓴꓸ ꓠꓬ ꓐꓯ ꓠꓬ ꓥꓪ ꓔꓯ ꓣꓱꓽ ꓬꓯꓼˍ ꓟ ꓗꓪ ꓪꓴ-ꓢ ꓡꓰ ꓬꓲ ꓔꓯ ꓫꓸ ꓟꓳ ꓠꓲꓹ ꓣꓱꓽ ꓢꓲ ꓠꓲ ꓣꓱꓽ ꓠꓹ ꓟ ꓐꓱ ꓶ ꓗꓪ ꓪꓴ-ꓢ ꓡꓰ ꓶꓼ ꓤ ꓫꓱꓸ ꓤ ꓘꓳ ꓣꓴ ꓟꓶ ꓡꓰ ꓝꓲ ꓢꓲ ꓠꓬꓲ ꓣꓱꓽ ꓪ ꓟ ꓑꓶꓸ ꓓꓴ ꓠꓬ ꓮ ꓠꓯ ꓠꓴ ꓪꓽ ꓕꓲ ꓜꓴ ꓮꓸ ꓓꓲꓽ ꓓꓲ ꓪꓴ-ꓢ ꓔꓯ ꓠꓽ ꓠꓲ ꓫꓸ ꓟꓳ ꓐꓯ ꓒꓵꓽˍ ꓐꓷ ꓐꓯ ꓢꓲ ꓠꓲ ꓓꓵꓽ ꓙ ꓛꓲ ꓡ ꓕꓯ ꓪꓴ-ꓢ ꓠꓴ ꓟꓬꓱ ꓓꓳꓽ ꓕꓲ ꓞꓲꓼ ꓙꓳ ꓔꓬ ꓝꓲ ꓐꓯ ꓠꓲꓹ ꓫꓱꓸ ꓖꓶ ꓗꓷꓳ꓿ ꓪꓴ-ꓢ ꓠꓲ ꓶꓼ ꓡ ꓟ ꓶꓼ ꓤ ꓫꓱꓸ ꓤ ꓖꓳ ꓟ ꓔꓯ ꓒ ꓘꓳ ꓣꓴ ꓟꓶ ꓢꓲ ꓣꓱꓽ ꓪ ꓡꓰˍ ꓟ ꓡꓰ ꓐꓰ ꓕꓲ ꓡꓰˍ ꓠꓬ ꓪꓴ-ꓢ ꓠꓴ ꓟꓬꓱ ꓓꓳꓽ ꓕꓲ ꓞꓲꓼ ꓙꓳ ꓔꓬ ꓝꓲ ꓐꓯ ꓠꓲꓹ ꓫꓱꓸ ꓖꓶˍ ꓟ ꓦꓬꓼ ꓠꓬꓲ ꓘꓳ ꓣꓴ ꓟꓶˍ ꓠꓴ ꓪꓽ ꓖꓶ ꓖꓳ ꓡꓱ ꓔꓲ ꓥ ꓐꓷˍ ꓥꓳ ꓐꓯ ꓓꓳ ꓟ ꓠꓽ ꓠꓲ ꓥ ꓕꓱ ꓡꓱ ꓔꓲ ꓙꓽ ꓟꓶ ꓬꓰ ꓪ꓿ ꓕꓲ ꓕꓲ-ꓢ-ꓡꓳ-ꓠꓲ-ꓬ ꓠꓬꓲꓽ ꓕꓱ 13 ꓝꓲꓸ ꓗꓪ ꓢꓪ ꓐꓯˍ ꓟ ꓡꓰ ꓐꓰ ꓥꓪ ꓠꓴꓽ ꓗꓪ ꓐꓰ ꓙꓳ ꓪꓴ-ꓢ ꓐꓯ ꓘꓶ ꓠꓴ ꓪꓽ ꓑ ꓙꓽ ꓟꓶˍ ꓕꓯ ꓙꓳ ꓞꓳ ꓤ ꓡꓰ ꓟꓸ ꓖꓶˍ ꓟ ꓐꓯ ꓘꓶ ꓟꓽ ꓥ ꓟ ꓪꓴ-ꓢ ꓐꓯ ꓘꓶ ꓥ ꓡꓳ ꓐꓰ ꓠꓴ ꓪꓽ ꓘꓳ ꓣꓴˍ ꓟ ꓑꓶꓸ ꓓꓴ ꓥꓪ ꓠꓽ ꓠꓲ ꓟꓽ ꓠꓽ ꓠ ꓪꓴ-ꓢ ꓔꓯ ꓫꓸ ꓟꓳˍ ꓥ ꓐꓯ ꓢꓲ ꓠꓲ ꓝꓲ ꓓꓴ ꓐꓳ ꓡꓰ ꓖꓳ ꓡꓱ ꓐꓱ ꓫꓵꓽ ꓳ ꓟ ꓑꓶꓸ ꓓꓴ ꓠꓲ ꓠꓲꓸ ꓟꓯꓻ ꓠꓽ ꓠꓲ ꓪꓴ-ꓢ ꓬꓲ ꓟꓸ ꓟꓲ ꓕꓱ ꓟ ꓣꓳ ꓗꓳ ꓡꓳ ꓘꓴꓽ ꓗꓪ ꓔꓯꓹ ꓛꓲ ꓡ ꓟ ꓑꓶꓸ ꓓꓴ ꓣꓳ ꓘꓳ ꓣꓴ ꓟꓶˍ ꓟ ꓐꓯ ꓘꓶ ꓕꓱ ꓟ ꓑꓶꓸ ꓓꓴ ꓠꓬꓲ ꓪꓴ-ꓢ ꓔꓯ ꓟꓽ ꓠꓽ ꓠ ꓫꓸ ꓟꓳ ꓙꓲꓽ ꓙꓳˍ ꓡꓳ ꓐꓯˍ ꓟ ꓐꓯ ꓘꓶ ꓖꓳ ꓟ ꓗꓪ ꓐꓰ ꓐꓯ ꓠꓲꓹ ꓫꓵˍ ꓟ ꓥ ꓪ꓿ ꓕꓲ ꓕꓲ-ꓢ-ꓡꓳ-ꓠꓲ-ꓬ ꓥꓪ ꓕꓱ 18 ꓝꓲꓸ ꓗꓪ ꓥ ꓟꓬ ꓮ ꓡꓲ ꓕꓲ ꓫꓵꓽ ꓐꓯ ꓐꓷˍ ꓐꓯ ꓕꓯ ꓮꓸ ꓫꓵ ꓗꓪ ꓥ ꓟꓲ ꓪꓴ-ꓢ ꓔꓯ ꓫꓸ ꓟꓳ ꓕꓱ ꓡꓰ ꓐꓯˍ꓿ ꓖꓳ ꓟ ꓡꓰ ꓐꓰ ꓕꓲ ꓡꓬ ꓠꓽ ꓠꓲ ꓮ ꓡꓲ ꓔ ꓐꓯ ꓕꓽ ꓮꓸ ꓫꓵ ꓗꓪ ꓥ ꓟꓲ ꓪꓴ-ꓢ ꓔꓯ ꓫꓸ ꓟꓳ ꓐꓯˍ ꓟ ꓐꓯ ꓛꓲ ꓡ ꓕꓽ ꓠꓽ ꓠꓲ ꓮꓽ ꓟꓬꓹ ꓧꓪ ꓗꓪ ꓠꓽ ꓠꓲ ꓣꓳ ꓒꓴ ꓤ ꓫꓵꓻ ꓤ ꓘꓳ ꓣꓴ ꓟꓶˍ ꓕꓯ ꓫꓸ ꓟꓳ ꓕꓱ ꓡꓰ ꓐꓯˍ ꓟ ꓟꓬꓽ ꓠꓬꓲ ꓙꓳˍ꓿ ꓮꓸ ꓫꓵ ꓪꓴꓸ ꓠꓬ ꓐꓯ ꓠꓬ ꓣꓳ ꓜꓽ ꓢ ꓔꓬ ꓢ ꓟ ꓦꓬꓼ ꓠꓬꓲ ꓟꓽ ꓠ ꓟꓽ ꓒꓬꓽ ꓟ ꓦꓬꓼ ꓠꓬꓲ ꓕꓱ ꓟ ꓔꓯ ꓮꓽ ꓘꓶꓸ ꓟꓽ ꓓꓵꓽ ꓙꓽ ꓕꓲ ꓗ꓿ ꓖꓳ ꓟ ꓑꓶꓸ ꓓꓴ ꓠꓲ ꓣꓳ ꓠꓽ ꓠꓲ ꓕꓲ ꓘꓳꓼ ꓡꓱꓸꓼ ꓗꓪ ꓠꓲꓸ ꓟꓲ ꓕꓲ ꓕꓲ ꓙꓵꓹ ꓗꓪ ꓛꓲ ꓗꓳꓸ ꓡ ꓟꓶˍ ꓟ ꓑꓶꓸ ꓓꓴ ꓪꓴ-ꓢ ꓠꓴ ꓔꓯ ꓫꓸ ꓟꓳ ꓟ꓿ ꓮꓸ ꓫꓵ ꓗꓪˍ ꓟꓲ ꓪꓴ-ꓢ ꓔꓯ ꓫꓸ ꓟꓳ ꓐꓯˍ ꓟ ꓑꓶꓸ ꓓꓴ ꓕꓱ ꓕꓲ ꓘꓶꓽ ꓔꓯ ꓓꓵꓽ ꓙꓽ ꓛꓲ ꓡ ꓪ ꓠꓲꓹ ꓠꓴ ꓟ ꓫꓵꓽ ꓧꓪ ꓐꓴ꓿ ꓖꓳ ꓟ ꓡꓰ ꓐꓰ ꓕꓲ ꓡꓬ ꓠꓬ ꓡꓰ ꓐꓯˍ ꓐꓯ ꓕꓯ ꓮꓽ ꓢꓳ ꓑ ꓕꓯ ꓥꓪꓽ ꓕꓱ ꓞꓲ ꓦꓰꓼ ꓝꓲꓸ ꓘꓴꓽ ꓠꓯꓸꓼ ꓗꓪ ꓟꓸ ꓖꓶ ꓡ ꓟꓽ ꓠ ꓠ ꓪꓽ ꓘꓴ ꓟꓽ ꓥ꓿ ꓮꓸ ꓫꓵ ꓗꓪˍ ꓟꓲ ꓪꓴ-ꓢ ꓔꓯ ꓫꓸ ꓟꓳ ꓕꓱ ꓡꓱ ꓐꓯ ꓕꓱ ꓡꓱ ꓐꓯ꓿ ꓖꓳ ꓟ ꓑꓶꓸ ꓓꓴ ꓠꓲ ꓟꓽ ꓠ ꓠ ꓪꓽ ꓘꓴˍ ꓟ ꓬꓰ ꓠꓽ ꓔ ꓮꓸ ꓫꓵ ꓗꓪˍ ꓟꓲ ꓪꓴ-ꓢ ꓔꓯ ꓫꓸ ꓟꓳ ꓐꓯ ꓢꓲ ꓠꓲ ꓐꓯ ꓠꓽ ꓔꓳꓸ ꓫꓵꓽ ꓥ ꓐꓷ꓿ ꓳꓸ ꓟ ꓔꓯ ꓕꓽ ꓟꓲ ꓡꓰ ꓝꓲ ꓐꓯ ꓠꓴ ꓟ ꓡꓯꓼ ꓫꓵ ꓟꓸ ꓖꓶ ꓠꓲꓹ ꓫꓵ ꓓꓴ ꓟ ꓥ ꓪ꓿ ꓠꓬꓲꓽ ꓕꓲ-ꓢ-ꓡꓳ-ꓠꓲ-ꓬ ꓕꓲ ꓕꓱ ꓢ ꓝꓲꓸ ꓗꓪ ꓠꓽ ꓠꓲ ꓮ ꓡꓲ ꓐꓯˍ ꓐꓰ ꓠꓬ ꓮ ꓕꓯˍ ꓟꓲ ꓪꓴ-ꓢ ꓔꓯ ꓫꓸ ꓟꓳ ꓕꓱ ꓡꓱ ꓐꓯˍ ꓙꓽ ꓕꓱ ꓡꓱ ꓐꓯˍ ꓟ ꓡꓰ ꓐꓰ ꓬꓲꓼ ꓤ ꓠꓬꓲ ꓤ ꓐꓴ ꓐꓯˍ ꓠꓴ ꓪꓽ ꓙꓵꓻ ꓠꓲꓹ ꓮꓽ ꓘꓶꓸ ꓪꓴꓽ ꓡ ꓢꓲ ꓠꓬꓲ ꓙꓳ ꓕꓲ ꓣꓳ ꓞꓳ ꓕꓲ ꓣꓳ ꓠꓲꓹ ꓠꓵˍ ꓟ ꓠꓲꓹ ꓟ ꓪꓴꓽ ꓡ ꓝꓲˍ ꓠꓬꓲ ꓥꓪ ꓠꓴꓽ ꓪꓴ-ꓢ ꓔꓯ ꓫꓸ ꓟꓳ ꓕꓲ ꓐꓯ ꓢꓲ ꓠꓲ ꓝꓲ ꓓꓴ ꓒꓳ-ꓡꓳ ꓐꓴ ꓬꓲ ꓪꓽ ꓤꓶꓻ ꓦꓬꓼ ꓠꓬꓲ ꓘꓴꓽ ꓠꓯꓸꓼ ꓗꓪ ꓟꓽ ꓥ꓿ ꓕꓲ ꓣꓳ ꓞꓳ ꓕꓲ ꓣꓳ ꓠꓲꓹ ꓠꓵ ꓡꓯꓽ ꓘꓳˍ ꓟ ꓔꓯ ꓟꓳꓻˍ ꓟ ꓑꓶꓸ ꓓꓴ ꓠꓲ ꓬꓲ ꓪꓽ ꓡꓰ ꓪꓴ-ꓢ ꓠꓴ ꓔꓯ ꓫꓸ ꓟꓳ ꓟ ꓐꓰ ꓠꓲ ꓮ ꓕꓯꓽ ꓟꓶ ꓕꓯ ꓪꓴ-ꓢ ꓔꓯ ꓫꓸ ꓟꓳ ꓠꓲꓹ ꓕꓱ ꓟ ꓐꓯ ꓪ ꓬꓰ ꓝꓲ ꓓꓴ ꓐꓴ ꓕꓲ ꓡꓰ ꓐꓯˍ꓿ ꓖꓳ ꓟ ꓡꓰ ꓐꓰ ꓕꓲ ꓡꓰ ꓥ ꓟꓲ ꓠꓲꓸ ꓟꓲ ꓣꓳ ꓗꓳ ꓡꓳ ꓘꓴꓽ ꓗꓪ ꓠꓽ ꓠꓲ ꓕꓲ ꓣꓳ ꓞꓳ ꓕꓲ ꓣꓳ ꓠꓲꓹ ꓠꓵ ꓡꓯꓽ ꓘꓳˍ ꓟ ꓮꓽ ꓘꓶꓸ ꓬꓰ ꓟꓽ ꓪ ꓬꓰ꓿ ꓮꓸ ꓫꓵ ꓪꓴꓸ ꓠꓬ ꓐꓯ ꓠꓬ ꓕꓲ ꓕꓲ ꓣꓳ ꓟ ꓔꓯ ꓟꓲ ꓓꓳꓽ ꓐꓬ ꓡꓰ ꓠꓹ ꓟ ꓐꓱ ꓕꓲ ꓕꓲ ꓣꓳ ꓟ ꓔꓯ ꓚ ꓗꓴꓸ ꓔꓲ ꓣꓳ ꓟ ꓠꓽ ꓗꓴꓸ ꓗꓪ ꓚ ꓢꓲ ꓕꓱ ꓡꓰ ꓟ ꓠꓽ ꓠꓲ ꓮꓽ ꓘꓶꓸ ꓣꓳ ꓤꓶꓻ ꓦꓬꓼ ꓠꓬꓲ ꓠꓯꓸꓼ ꓗꓪ ꓕꓱ ꓡꓱ ꓟꓬꓽ꓿ ꓖꓳ ꓟ ꓑꓶꓸ ꓓꓴ ꓐꓯ ꓠꓲꓹ ꓫꓵˍ ꓟ ꓠꓽ ꓠꓲ ꓬꓲꓼ ꓤ ꓠꓬꓲ ꓤ ꓐꓴ ꓙꓳ ꓠꓴ ꓪꓽ ꓠꓽ ꓠꓲ ꓙꓵꓻ ꓠꓲꓹ ꓗꓪ ꓮꓽ ꓘꓶꓸ ꓪꓴꓽ ꓡ ꓠꓬꓹ꓿ ꓪꓴꓸ ꓔ ꓢꓲ ꓠꓲ ꓕꓲ ꓣꓳ ꓞꓳ ꓕꓲ ꓣꓳ ꓠꓲꓹ ꓠꓵ ꓡꓯꓽ ꓘꓳˍ ꓟ ꓪꓴꓽ ꓡ ꓟ ꓑꓶꓸ ꓓꓴ ꓥꓪ ꓠꓴꓽ ꓪꓴ-ꓢ ꓔꓯ ꓫꓸ ꓟꓳ ꓕꓱ ꓡꓱ ꓐꓯˍ ꓥ ꓕꓱ ꓡꓱ ꓐꓯˍ꓿ ꓠꓲꓸ ꓟꓲ ꓣꓳ ꓠꓽ ꓠꓲ ꓕꓲ ꓘꓹ ꓟ ꓗꓪ ꓠꓬꓹ ꓢꓲ ꓠꓲ ꓣꓳ ꓕꓱ ꓗꓪ ꓡꓳ ꓫꓵꓽ ꓟꓽ ꓥ꓿ ꓮꓸ ꓫꓵ ꓪꓴꓸ ꓠꓬ ꓐꓯ ꓠꓬ ꓕꓲ ꓣꓳ ꓕꓲ ꓘꓹ ꓕꓲ ꓣꓳ ꓕꓲ ꓟꓵꓽ ꓣꓳ ꓟꓵꓽ ꓠꓬꓹ ꓕꓽ ꓠꓽ ꓢꓷꓸ ꓡꓰ ꓟꓽ ꓢꓷꓸ ꓡꓯꓽ ꓘꓳˍ꓿ ꓳ ꓡꓰ ꓡ ꓐꓯ ꓖꓶ ꓠꓲꓸ ꓟꓲ ꓣꓳ ꓔꓯ ꓪꓴ-ꓢ ꓡꓰ ꓘꓴ ꓜꓲꓼ ꓖꓶ ꓡ ꓢꓲ ꓠꓬꓲ ꓟꓳꓻ ꓡꓯꓽ ꓘꓳ ꓪˍ ꓟ ꓐꓰ ꓕꓲ ꓡꓬ ꓔꓬ ꓪˍ ꓟ ꓣꓱꓽ ꓛꓰ ꓦꓬꓼ ꓠꓬꓲ ꓕꓱ ꓟ ꓔꓯ ꓘꓳ ꓣꓴ ꓟꓶˍ ꓕꓽ ꓠꓽ ꓠꓲ ꓠꓴ ꓥꓪ ꓠꓲꓹ ꓠꓵ ꓡꓯꓽ ꓘꓳ ꓢꓲ ꓠꓬꓲ ꓢꓯꓸ ꓔꓬ ꓓꓴ ꓟ ꓠꓽ ꓠꓲ ꓮꓽ ꓘꓶꓸ ꓬꓰ ꓙꓲꓽ ꓙꓳˍ ꓓꓴ ꓟ ꓥ ꓡꓳ ꓐꓯ ꓓꓴ ꓟ ꓪꓴ-ꓢ ꓐꓯ ꓘꓶꓽ ꓗꓪ ꓐꓰ ꓡꓯꓼ ꓫꓵ ꓬꓲꓼ ꓠꓬꓲꓸ ꓖꓶˍ ꓡꓳ꓿ ꓡꓴꓽ ꓘꓹ 17 ꓕꓱ 15 ꓝꓲ 19 ꓝꓲꓸ ꓗꓪ ꓠꓽ ꓠꓲ ꓮ ꓡꓲ ꓐꓯˍ ꓐꓯ ꓕꓽ ꓠꓽ ꓠꓲ ꓟꓶ ꓥ꓿ ꓔ ꓟ ꓩꓴ ꓓꓰ ꓢꓴ 10 ꓣꓳ ꓟ ꓓꓻ ꓡꓰˍ ꓟ ꓟꓸ ꓟꓲ ꓐꓳ ꓦ ꓥ꓿ ꓪꓴꓸ ꓕꓽ ꓠꓽ ꓠꓲ ꓔ ꓟ ꓩꓴ ꓓꓰˍ ꓓꓴ ꓟ ꓠꓽ ꓠꓲ 10 ꓣꓳ ꓔꓲ ꓠꓬꓹ ꓓꓰꓽ ꓣꓳ ꓫꓵꓽ꓿ ꓪꓴꓸ ꓡꓰ ꓡ ꓐꓯ ꓖꓶ ꓠꓲ ꓟꓶ ꓥ꓿ ꓬꓲ ꓪꓽ ꓠꓽ ꓠꓲ ꓓꓻ ꓡꓰˍ ꓟ ꓘꓳ ꓣꓴ ꓟꓶˍ ꓕꓽ ꓠꓽ ꓠꓲ ꓮꓽ ꓙꓵ ꓟ ꓗꓴꓸ ꓣꓳ ꓟ ꓠꓽ ꓠꓲ ꓓꓻ ꓡꓰ ꓟ ꓑꓶꓸ ꓓꓴ ꓠꓲ ꓗꓹ ꓛꓲ ꓠꓬ ꓜꓲ ꓢꓲ ꓔꓲ ꓒ ꓔꓯ ꓟꓸ ꓖꓶ ꓠꓹ ꓟ ꓐꓱ ꓖꓲ ꓗꓷ ꓕꓽ ꓠꓽ ꓠꓲ ꓢ-ꓟ-ꓡꓲ ꓡ ꓞꓳ ꓕꓲ ꓣꓳ ꓤ ꓠꓽ ꓠꓲ ꓔꓷꓹ ꓡ ꓢꓲ ꓠꓲ ꓢꓲ ꓒꓽ ꓟꓲꓽ ꓙꓬ ꓗꓪ ꓟꓳꓼ ꓡꓰ ꓢꓲ ꓠꓲ ꓢꓯꓼ ꓓꓽ ꓟ ꓡꓰ ꓕꓲ ꓐꓯ ꓢꓯꓼ ꓓꓽ ꓟ ꓡꓰ ꓪꓴ-ꓢ ꓔꓯ ꓟꓬꓱ ꓓꓳꓽ ꓖꓶˍ ꓡꓳ ꓕꓲ ꓡꓰ ꓐꓯ꓿ ꓪꓴꓸ ꓕꓽ ꓠꓽ ꓠꓲ ꓪꓴ-ꓢ ꓔꓯ ꓟꓬꓱ ꓓꓳꓽ ꓖꓶ ꓢꓲ ꓠꓬꓲ ꓬꓲ ꓔꓯ ꓫꓸ ꓟꓳ ꓕꓲ ꓡꓰ ꓐꓯ ꓡ ꓐꓯ꓿ ꓖꓳ ꓟ ꓡꓰ ꓐꓰ ꓕꓲ ꓡꓰ ꓠꓲꓸ ꓟꓲ ꓣꓳ ꓮꓽ ꓙꓵ ꓠꓬ ꓦ ꓗꓪ ꓔ ꓟꓽ ꓩꓴ ꓓꓰ ꓢꓴˍ ꓡꓰ ꓐꓰ ꓥ ꓡꓳ꓿ ꓠꓲꓽ ꓠꓴ ꓟ ꓫꓬꓹ ꓧꓪ ꓐꓴ ꓣꓳ ꓐꓴ ꓦ ꓗꓪ ꓔ ꓟꓽ ꓩꓴ ꓓꓰ ꓢꓴˍ ꓡꓰ ꓐꓰ ꓔ ꓟ ꓣꓳ ꓔꓯ ꓪꓴ-ꓢ ꓡꓰ ꓢꓳ ꓣꓴ ꓖꓶ ꓡ ꓢꓲ ꓠꓬꓲ ꓓꓻ ꓡꓰ ꓟꓶˍ ꓟ ꓣꓱꓽ ꓛꓰ ꓘꓳ ꓣꓴ ꓟꓶˍ ꓟ ꓑꓶꓸ ꓓꓴ ꓠꓲ ꓪꓴ-ꓢ ꓔꓯ ꓫꓱꓸ ꓖꓶˍ ꓟ ꓐꓰ ꓟꓬꓱ ꓓꓳꓽ ꓖꓶˍ ꓟ ꓟꓬꓽ ꓠꓬꓲ ꓬꓰ ꓒꓵꓽˍ ꓟ ꓥ ꓡꓳ꓿ ꓟꓽ ꓬꓰ ꓟꓽ ꓓ ꓐꓯˍ ꓟ ꓕꓱ ꓡꓱ ꓐꓯ ꓠꓲꓹ ꓫꓵ ꓓꓴ ꓟ ꓥ ꓪ꓿ ꓖꓳ ꓟ ꓑꓶꓸ ꓓꓴ ꓠꓲ ꓠꓲꓸ ꓟꓲ ꓦꓬꓼ ꓠꓬꓲ ꓮꓽ ꓟꓬꓹ ꓗꓪ ꓣꓳ ꓐꓴ ꓪꓴ-ꓢ ꓔꓯ ꓫꓱꓸ ꓖꓶˍ ꓟ ꓮꓽ ꓔꓳ ꓫꓱꓸ ꓖꓶˍ ꓟ ꓟꓽ ꓥ꓿ ꓦ ꓠ ꓓꓻ ꓡꓰˍ ꓟ ꓑꓶꓸ ꓓꓴ ꓪꓴ-ꓢ ꓔꓯ ꓫꓸ ꓟꓳ ꓐꓰ ꓐꓯ ꓢꓲ ꓫꓱꓸ ꓖꓶˍ ꓟ ꓥ ꓡꓳ꓿ ꓮ ꓟꓲ꓿ ꓖꓳ ꓟ ꓡꓰ ꓐꓰ ꓕꓲ ꓡꓰ ꓠꓲꓸ ꓟꓲ ꓠꓴ ꓥꓪ ꓫꓸ ꓟꓳ ꓠꓲ ꓡꓰ ꓣꓱꓽ ꓐꓯˍ ꓟ ꓐꓯ ꓘꓶ ꓕꓱ ꓟ ꓔꓯ ꓪꓴꓸ ꓔꓴ ꓗꓷˍ ꓕꓯ ꓬꓲ ꓪꓴꓸ ꓕꓲ ꓘꓶꓽ ꓗꓪ ꓠꓽ ꓠꓲ ꓫꓸ ꓟꓳ ꓠꓲ ꓙꓳ ꓠꓯꓹ ꓡꓳ ꓐꓰ ꓣꓳ ꓐꓴ ꓢꓳ ꓣꓴˍ ꓟ ꓠꓽ ꓠꓲ ꓕꓲ ꓘꓶꓽ ꓥ ꓪ꓿ ꓠꓬꓲ ꓘꓶꓽ ꓫꓸ ꓟꓳˍ ꓟ ꓠꓬ ꓙꓲˍ ꓡꓳ ꓕꓱ ꓡꓱ ꓐꓯ ꓓꓴ ꓥꓳ꓿ ꓠꓬꓲ ꓘꓶꓽ ꓘꓴ ꓠꓯꓸꓼ ꓗꓪ ꓠꓽ ꓠꓲ ꓫꓸ ꓟꓳˍ ꓟ ꓠꓽ ꓠꓲ ꓮꓽ ꓘꓶꓸ ꓙꓵꓹ ꓫꓵꓽ ꓥ ꓐꓯ ꓓꓴ ꓟ ꓟꓴꓽ ꓗꓪ 92 ꓕꓱ 1 ꓝꓲ ꓗꓪ ꓪꓴ-ꓢ ꓔꓯ ꓫꓸ ꓟꓳˍ ꓟ ꓐꓰ ꓫꓱꓸ ꓖꓶˍ ꓟ ꓠꓬ ꓮꓽ ꓘꓶꓸ ꓙꓵꓽˍ ꓟ ꓥ ꓡꓳ ꓕꓱ ꓡꓱ ꓐꓯˍ꓿ ꓖꓳ ꓟ ꓑꓶꓸ ꓓꓴ ꓠꓲ ꓠꓲꓸ ꓟꓲ ꓣꓳ ꓐꓴ ꓮꓽ ꓢꓳꓸ ꓔꓯ ꓪꓴ-ꓢ ꓔꓯ ꓫꓱꓸ ꓖꓶˍ ꓟ ꓟꓴꓽ ꓗꓪ ꓖꓪ ꓗꓷ ꓕꓱ ꓟ ꓥ ꓟꓲ ꓮꓽ ꓘꓶꓸ ꓙꓵꓽˍ ꓓꓴ ꓟ ꓥ ꓡꓳ꓿ ꓮꓽ ꓚ ꓢꓲ ꓠꓲ ꓪꓴ-ꓢ ꓔꓯ ꓟꓬꓱ ꓓꓳꓽ ꓖꓶˍ ꓟ ꓟꓲ ꓮꓽ ꓘꓶꓸ ꓙꓵꓽˍ ꓓꓴ ꓟ ꓥ꓿ ꓪꓴ-ꓢ ꓔꓯ ꓫꓸ ꓟꓳˍ ꓟ ꓐꓰ ꓫꓱꓸ ꓖꓶˍ ꓟ ꓠꓬ ꓮꓽ ꓘꓶꓸ ꓙꓵꓽˍ ꓐꓯˍ ꓟ ꓡꓰ ꓐꓰ ꓬꓲ-ꓩꓴ-ꓢꓳ 5 ꓕꓱ 4 ꓝꓲꓸ ꓗꓪ ꓥ ꓟꓲ ꓟꓬꓽ ꓠꓬꓲ ꓙꓲˍ ꓟ ꓠꓬ ꓪꓴ-ꓢ ꓔꓯ ꓫꓸ ꓟꓳˍ ꓟ ꓥ ꓡꓳ ꓐꓰ ꓡꓯꓼ ꓫꓵ ꓟꓸ ꓖꓶˍ ꓓꓴ ꓟ ꓥ ꓪ꓿ ꓖꓳ ꓟ ꓡꓰ ꓐꓰ ꓕꓲ ꓡꓰ ꓮ ꓡꓲ ꓐꓯˍ ꓐꓯ ꓕꓽ ꓠꓽ ꓠꓲ ꓠꓲꓹ ꓒꓳꓹˍ ꓟ ꓥꓳꓽˍ ꓐꓰ ꓢꓯꓼˍ ꓟ ꓥꓳꓽˍ ꓐꓰ ꓗꓸ ꓟꓽ ꓘꓳꓽˍ ꓟ ꓥꓳꓽ ꓪ ꓫꓱ ꓡꓲꓹ ꓥꓳꓽ ꓓꓶꓽˍ ꓟ ꓕꓱ ꓟ ꓮꓽ ꓙꓵ ꓔꓯ ꓠꓽ ꓡꓳ ꓗꓷ ꓢꓲ ꓠꓲ ꓪꓴ-ꓢ ꓔꓯ ꓫꓸ ꓟꓳˍ ꓟ ꓡꓰ ꓣꓱꓽ ꓫꓱꓸ ꓖꓶˍ ꓟ ꓡꓰ ꓬꓰ ꓕꓱ ꓡꓱ ꓐꓯˍ꓿ ꓖꓳ ꓟ ꓑꓶꓸ ꓓꓴ ꓮꓽ ꓟꓬꓹ ꓧꓪꓽ ꓗꓪ ꓣꓳ ꓠꓽ ꓠꓲ ꓮ ꓡꓲ ꓔ ꓐꓯ ꓕꓽ ꓟꓽ ꓥ꓿ ꓪꓽ ꓫꓱ ꓡꓲ ꓥꓳꓽ ꓓꓶꓽˍ ꓟ ꓐꓰ ꓚ ꓢꓲ ꓠꓲ ꓗꓸ ꓟꓽ ꓘꓳꓽ ꓟ ꓥꓳꓽ ꓫꓸ ꓕꓱ ꓢꓴ ꓖꓶ ꓐꓯ ꓖꓴ ꓟꓽ ꓓ ꓕꓲ ꓔꓲ ꓔ ꓚꓰꓼ ꓟꓲ ꓠꓯ ꓕꓱ ꓟ ꓗꓪ꓿ ꓖꓳ ꓟ ꓑꓶꓸ ꓓꓴ ꓠꓲꓹ ꓒꓳꓹˍ ꓟ ꓥꓳꓽ ꓡꓰ ꓣꓳ ꓟꓷꓽ ꓠꓷꓹ ꓘꓴ ꓠꓯꓸꓼ ꓗꓪ ꓐꓰ ꓓꓳ ꓡ ꓝꓲ ꓟꓽ ꓓ꓾ ꓢꓯꓸ ꓥꓳꓽ ꓖꓶ ꓓꓳ ꓡ ꓟꓽ ꓓ꓾ ꓗꓸ ꓟꓽ ꓘꓳꓽˍ ꓟ ꓥꓳꓽ ꓡꓰ ꓫꓸ ꓕꓱ ꓟꓽ ꓓ꓿ ꓮ ꓡꓲ ꓐꓯ ꓕꓽ ꓪꓽ ꓫꓱ ꓡꓲ ꓥꓳꓽ ꓓꓶꓽˍ ꓟ ꓡꓰ ꓠꓲ ꓳ ꓡꓲ ꓟꓽ ꓓꓶꓽ ꓓꓶ ꓣꓳ ꓠꓽ ꓠꓲ ꓟꓬꓽ ꓠꓬꓲ ꓙꓲˍ ꓟ ꓠꓽ ꓠꓲ ꓪꓴ-ꓢ ꓔꓯ ꓫꓸ ꓟꓳˍ ꓟ ꓥ ꓡꓳ ꓕꓱ ꓡꓱ ꓐꓯ ꓢꓲ ꓟꓸ ꓖꓶˍ ꓐꓷ꓿ ꓖꓳ ꓟ ꓑꓶꓸ ꓓꓴ ꓠꓲ ꓣꓳ ꓟꓷꓽ ꓠꓷꓹ ꓗꓪ ꓐꓰ ꓓꓳ ꓡ ꓟ ꓕ ꓑꓳꓸ ꓠꓽ ꓠꓲ ꓪꓴ-ꓢ ꓔꓯ ꓫꓸ ꓟꓳˍ ꓟ ꓘꓶꓽ ꓡꓰ ꓡꓯꓼ ꓫꓵ ꓓꓳ ꓡ ꓝꓲ ꓡꓯ ꓐꓯ ꓢꓲ ꓠꓲ ꓢꓯꓼ ꓖꓶ ꓠꓲꓹ ꓫꓵ ꓓꓴ ꓟ ꓥ ꓪ꓿ ꓝꓮꓲ ꓕꓲ ꓘꓶꓽ ꓠꓽ ꓠꓲ ꓢ ꓘꓶꓽ ꓫꓸ ꓟꓳˍ ꓟ ꓠꓬ ꓣꓳ ꓪꓴ-ꓢ ꓔꓯ ꓟ ꓥ ꓡꓳ ꓕꓱ ꓡꓱ ꓐꓯˍ꓿ ꓳ ꓟ ꓠꓽ ꓠꓲ ꓮꓸ ꓫꓵ ꓕꓳ ꓗꓪ ꓐꓳ ꓔ ꓥ ꓐꓯ ꓐꓷˍ ꓕꓽ ꓠꓽ ꓠꓲ ꓟꓳꓸ ꓖꓶ ꓓꓴ 7 ꓕꓱ 12 ꓝꓲ ꓗꓪ ꓟꓸ ꓖꓶˍ꓿ 144000 ꓣꓳ ꓡꓰ ꓫꓱꓸ ꓖꓶˍ ꓟ ꓘꓴꓽ ꓠꓯꓸꓼ ꓗꓪ ꓮ ꓡꓲ ꓐꓯˍ ꓐꓯ ꓠꓬ ꓕꓱ ꓡꓱ ꓒꓱ ꓡ ꓝꓲ꓿ ꓫꓱꓸ ꓖꓶ ꓓꓴˍ ꓐꓰ ꓟꓵ ꓓꓳꓽˍ ꓐꓰ ꓜꓽ ꓗꓴꓸ ꓠꓲꓹˍ ꓐꓰ ꓢꓸ ꓟꓳˍ ꓟ ꓞꓳ ꓒꓵꓽˍ ꓟ ꓐꓰ ꓪꓽ ꓠꓬꓲˍ ꓟ ꓐꓰ ꓢꓯꓼ ꓪꓽ ꓠꓬ ꓕꓲ ꓞꓲꓼ ꓕꓲ ꓑ ꓠꓴ ꓔꓯ ꓟ ꓥ ꓡꓳ ꓕꓲ ꓐꓯ ꓢꓲ ꓫꓱꓸ ꓖꓶˍ ꓡꓳ ꓕꓲ ꓡꓰ ꓐꓯ꓿ ꓖꓳ ꓟ ꓡꓰ ꓐꓰ ꓕꓲ ꓡꓰ ꓠꓲꓸ ꓟꓲ ꓣꓳ ꓐꓴ ꓮꓽ ꓙꓵ ꓥ ꓟꓲ ꓢꓸ ꓟꓳˍ ꓟ ꓠꓬ ꓣꓳ ꓪꓴ-ꓢ ꓔꓯ ꓟ ꓥ ꓟ ꓑꓶꓸ ꓓꓴ ꓠꓲ ꓣꓳ ꓐꓴ ꓫꓸ ꓟꓳ ꓠꓲꓹ ꓕꓱ ꓟ ꓮ ꓕꓯ ꓥ ꓟꓲ ꓫꓱꓸ ꓖꓶ ꓠ ꓬꓲ ꓔꓯ ꓫꓱꓸ ꓖꓶˍ ꓟ ꓡꓰ ꓟꓵ ꓓꓳꓽ ꓖꓶˍ ꓟ ꓘꓶꓽˍ ꓐꓰ ꓜꓽ ꓗꓴꓸ ꓠꓲꓹ ꓗꓪ ꓐꓰ ꓪꓴ-ꓢ ꓔꓯ ꓫꓱꓸ ꓖꓶˍ ꓟ ꓙꓳ ꓒꓵꓽˍ ꓟ ꓮ ꓕꓯ ꓥ ꓟꓲ ꓣꓳ ꓪꓴꓸ ꓬꓰ ꓙꓲꓽ ꓙꓳˍ ꓡꓳ ꓐꓯ ꓠꓴ ꓟ ꓪꓴ-ꓢ ꓐꓯ ꓘꓶꓽ ꓗꓪ ꓐꓰ ꓟꓸ ꓖꓶˍ ꓡꓳ꓿ ꓖꓳ ꓟ ꓑꓶꓸ ꓓꓴ ꓠꓲ ꓢꓸ ꓟꓳ ꓐꓯˍ ꓟ ꓠꓬ ꓣꓳ ꓪꓴ-ꓢ ꓔꓯ ꓔꓲ ꓖꓶˍ ꓟ ꓥ ꓕꓱ ꓡꓱ ꓐꓯˍ꓿ ꓖꓳ ꓟ ꓑꓶꓸ ꓓꓴ ꓮꓽ ꓟꓬꓹ ꓘꓪ ꓗꓪ ꓢꓸ ꓟꓳ ꓐꓯ ꓓꓴ ꓟ ꓠꓽ ꓠꓲ ꓪꓴ-ꓢ ꓔꓯ ꓔꓲ ꓖꓶˍ ꓟ ꓐꓯ ꓓꓴ ꓟ ꓮꓽ ꓘꓶꓸ ꓟꓽ ꓐꓯ ꓚꓬꓹ꓿ ꓮ ꓡꓲ ꓔ ꓥ ꓐꓯ ꓐꓷˍ ꓕꓯ ꓣꓳ ꓐꓴ ꓠꓽ ꓠꓲ ꓠꓴ ꓪꓽ ꓢꓸ ꓟꓳˍ ꓟ ꓔꓲ ꓓꓴ ꓬꓰ ꓢꓲ ꓪꓴ-ꓢ ꓔꓯ ꓔꓲ ꓖꓶ ꓕꓱ ꓡꓱ ꓐꓯˍ꓿ ꓡꓱ ꓬꓲ ꓕꓳ ꓶ 7 ꓕꓱ 12 ꓝꓲꓸ ꓗꓪ ꓥ ꓟꓲ ꓟꓸ ꓖꓶˍ꓿ ꓟꓳꓻ ꓖꓪ 50 ꓕꓱ 14 ꓝꓲꓸ ꓗꓪ ꓥ ꓟꓲ ꓟꓸ ꓖꓶ ꓔ ꓟ ꓥ ꓡꓳ꓿ ꓖꓳ ꓟ ꓑꓶꓸ ꓓꓴ ꓠꓲ ꓠꓴ ꓪꓽ ꓢꓸ ꓟꓳˍ ꓟ ꓔꓲ ꓓꓴ ꓬꓰ ꓢꓲ ꓪꓴ-ꓢ ꓔꓯ ꓔꓲ ꓖꓶ꓿ ꓟꓳꓻ ꓡꓳꓹ ꓬꓰ ꓢꓴ ꓪꓴ-ꓢ ꓔꓯ ꓪꓵꓼ ꓔ ꓟ ꓬꓰ ꓐꓲ ꓡꓰ ꓝꓲ ꓕꓱ ꓡꓱ ꓐꓯˍ꓿ ꓠꓲꓸ ꓟꓲ ꓣꓳ ꓗꓳ ꓡꓳ ꓘꓴꓽ ꓠꓯꓸꓼ ꓗꓪ ꓠꓽ ꓠꓲ 52 ꓘꓳꓼ ꓟ ꓕꓱ ꓡꓱ ꓬꓰˍ ꓠꓲ ꓕꓲ ꓟꓬ ꓔꓲˍ ꓠꓲ ꓐꓯˍ ꓟ ꓪꓵꓼ ꓫꓱꓹ ꓮꓽ ꓘꓶꓸ ꓟꓽ ꓚꓬ꓿ ꓮꓸ ꓫꓵ ꓪꓴꓸ ꓠꓬ ꓐꓯ ꓠꓬ ꓥꓪ ꓠꓴꓽ ꓕꓲ ꓠꓶꓸ ꓔ ꓕꓽ ꓥꓪ ꓠꓴꓽ ꓕꓲ ꓠꓶꓸ ꓔ ꓕꓽ ꓔꓬ ꓟ ꓘꓴ ꓜꓲ ꓞꓳ ꓗꓪ ꓠꓽ ꓠꓲ 12 ꓘꓳꓼ ꓠꓬ ꓥꓪ ꓕꓱ ꓟꓬ ꓕꓲ ꓟꓬ ꓔꓲ ꓓꓴ ꓥ꓾ ꓥꓪ ꓕꓱ ꓟꓬ ꓪꓴ-ꓢ ꓟꓵꓽ ꓗꓪ ꓣꓱꓽ ꓙ ꓓꓴ ꓥ ꓐꓯ ꓓꓴ ꓟ ꓮꓽ ꓢꓳ ꓮꓽ ꓟꓲ ꓫꓵꓻ ꓟꓲ ꓕꓯ ꓜꓻ ꓫꓱꓽ ꓑꓮꓲ ꓬꓰˍ ꓟ ꓦꓬꓼ ꓠꓬꓲ ꓗꓪ ꓕꓲ ꓕꓳ ꓕꓱ ꓡꓱ ꓐꓳ ꓢꓲ ꓠꓲ ꓕꓳ ꓶ ꓒꓬꓽ ꓧꓶꓸ ꓕꓯ ꓪꓴ-ꓢ ꓔꓯ ꓔꓲ ꓖꓶˍ ꓟ ꓟꓵꓽ ꓬꓰˍ꓿ ꓖꓳ ꓗꓸ ꓠꓯꓸ ꓢꓲ ꓠꓲ ꓣꓳ ꓪꓴ ꓡꓯꓼ ꓕꓲ ꓔꓲ ꓖꓶˍ ꓟ ꓟꓵꓽ ꓬꓰˍ ꓥ꓿ ꓠꓲꓸ ꓟꓲ ꓣꓳ ꓠꓽ ꓠꓲ ꓖꓳ ꓡꓱ ꓟꓽ ꓥ꓿ ꓮ ꓡꓲ ꓗꓹ ꓐꓯ ꓕꓽ ꓠꓴ ꓪꓽ ꓫꓸ ꓟꓳˍ ꓟ ꓔꓲ ꓓꓴ ꓬꓰ ꓪꓴ-ꓢ ꓔꓯ ꓔꓲ ꓖꓶ꓾ ꓟꓳꓻ ꓡꓳꓹ ꓬꓰ ꓢꓴ ꓪꓴ-ꓢ ꓔꓯ ꓪꓵꓼ ꓔ ꓟ ꓕꓽ ꓟꓲ ꓡꓰ ꓝꓲ ꓐꓯˍ ꓟ ꓡꓰ ꓐꓰ ꓠꓲꓸ ꓟꓲ ꓣꓳ ꓐꓴ ꓕꓲ ꓣꓳ ꓡꓰ ꓕꓲ ꓣꓳ ꓬꓰ ꓠ ꓔ ꓟ ꓟꓵꓽ ꓠꓬ ꓪꓴ-ꓢ ꓔꓯ ꓔꓲ ꓖꓶˍ ꓟ ꓐꓯ ꓕꓽ ꓥ ꓠꓽ ꓠꓲ ꓒꓴ ꓤ ꓫꓵ ꓤ ꓔꓲ ꓖꓶ ꓓꓴ ꓟꓽ ꓙꓳˍ꓿ ꓒꓴ ꓟꓽ ꓙꓳˍ ꓟ ꓑꓶꓸ ꓓꓴ ꓥ ꓮꓸ ꓫꓵ ꓟꓽ ꓔꓲ ꓖꓶ꓾ ꓜꓽ ꓪꓳꓽ ꓟꓲ ꓟꓽ ꓬꓰ ꓟ ꓑꓶꓸ ꓓꓴ ꓥ ꓮꓸ ꓫꓵ ꓟꓽ ꓔꓲ ꓖꓶ ꓕꓱ ꓡꓱ ꓐꓯ ꓚꓰꓼ ꓥꓳ꓿ ꓖꓳ ꓡꓱ ꓥ ꓟꓲ ꓣꓳ ꓠꓲꓹ ꓟ ꓕꓲ ꓕꓲ ꓢꓶꓽ ꓟ ꓪꓴ-ꓢ ꓔꓯ ꓔꓲ ꓖꓶ ꓠꓹ ꓟ ꓐꓱ ꓶ ꓮꓸ ꓓꓲꓽ ꓬꓰ ꓚꓲˍ ꓟ ꓥ ꓡꓳ꓿ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓬꓲ ꓠꓲꓸ ꓟꓲ ꓣꓳ ꓐꓴ ꓪꓽ ꓘꓴ ꓦꓲ ꓕꓱ ꓟ ꓗꓪ ꓟ ꓒ ꓓꓵꓽ ꓡ ꓐꓯ ꓕꓽ ꓣꓳ ꓠꓲꓹ ꓟ ꓕꓱ ꓟ ꓪꓴ-ꓢ ꓔꓯ ꓔꓲ ꓖꓶ ꓢꓲ ꓓꓵꓽ ꓡ ꓠ ꓗꓹ ꓫꓵꓽ ꓥ꓿ ꓮꓸ ꓫꓵ ꓪꓴꓸ ꓠꓬ ꓐꓯ ꓠꓬ ꓕꓲ ꓐꓱ ꓟ ꓠꓽ ꓠꓲ ꓗꓳ ꓓꓱ ꓕꓲ ꓗꓪ ꓔꓬ ꓟ ꓡꓰ ꓐꓰ ꓔ ꓟꓲ ꓣꓳ ꓠꓲꓹ ꓟ ꓠꓽ ꓠꓲ ꓗꓪ ꓮꓽ ꓶꓹ ꓟ ꓗꓪ ꓶꓻ ꓚꓳ ꓙꓰ ꓢꓲ ꓠꓬꓲ ꓗꓳ ꓓꓱ ꓡꓰ ꓔꓬ ꓦ ꓑꓹ ꓕꓽ ꓠꓽ ꓠꓲ ꓟꓽ ꓥ ꓛꓬ ꓟꓵ ꓖꓰ ꓠꓲꓹ ꓫꓵ ꓢꓴ ꓮꓽ ꓟ ꓙꓳˍ꓾ ꓮ ꓟꓴꓽ ꓗꓪ ꓖꓰ ꓠꓲꓹ ꓫꓵ ꓢꓴ ꓮꓽ ꓟ ꓙꓳˍ ꓐꓯ ꓢꓲ ꓠꓲ ꓐꓯ ꓡ ꓥꓳ ꓐꓯ ꓡ ꓠꓲ ꓟꓴꓽ ꓗꓪ ꓖꓰ ꓠꓲꓹ ꓫꓵ ꓢꓴ ꓔꓯ ꓞꓳ ꓤ ꓠꓽ ꓠꓲ ꓖꓲ ꓬꓰ ꓐꓯ ꓡꓰ ꓠꓲ ꓮꓽ ꓢꓳ ꓑ ꓡꓰ ꓓꓵꓽ ꓙ ꓚꓱꓹ ꓟ ꓶꓻ ꓖ ꓓꓵꓽ ꓙ ꓠꓬꓹ ꓢꓴ ꓕꓲ ꓣꓳ ꓟ ꓠꓲ ꓛꓬ ꓟꓵ ꓖꓰ ꓢꓴ ꓟ ꓮ ꓡꓲ ꓟ ꓠꓬꓹ ꓐꓯ ꓕꓽ ꓥ ꓕꓲ ꓣꓳ ꓮ ꓡꓲ ꓠꓬꓹ ꓥ ꓐꓯ ꓚꓰꓼ ꓙꓳ ꓕꓲ ꓠꓲ ꓠꓴ ꓟ ꓫꓬꓹ ꓧꓪ ꓐꓴ ꓕꓲ ꓗꓹ ꓖꓳ ꓟ ꓑꓶꓸ ꓓꓴ ꓠꓲ ꓣꓳ ꓠꓽ ꓠꓲ ꓢꓸ ꓟꓳ ꓟ ꓔꓲ ꓓꓴ ꓔꓲ ꓖꓶ ꓡ ꓫꓵꓽ ꓥ ꓟ ꓑꓶꓸ ꓓꓴ ꓠꓲ ꓠꓲꓸ ꓟꓲ ꓕꓲ ꓠꓬꓲ ꓡꓱꓸꓼ ꓗꓪ ꓥꓪ ꓟꓽ ꓠ ꓟꓽ ꓒꓬꓽ ꓛꓲ ꓕꓲ ꓡꓯꓼ ꓕꓲ ꓓꓴ ꓟꓽ ꓙꓳ ꓟꓵꓽ ꓬꓰ ꓡꓳꓸ ꓬꓰ ꓠꓲ ꓙꓲ ꓙꓲ ꓡꓽ ꓡ ꓟ ꓗꓪ ꓥꓪ ꓔꓯ ꓪꓴ-ꓢ ꓠꓴ ꓡꓰ ꓡꓳꓸ ꓙ ꓖꓶˍ ꓟ ꓑꓶꓸ ꓓꓴ ꓠꓲ ꓐꓹ ꓐ ꓪꓴ-ꓢ ꓠꓴ ꓔꓯ ꓫꓸ ꓟꓳ ꓟ ꓐꓯ ꓢꓲ ꓠꓲ ꓢ ꓦꓬꓼ ꓟꓶꓽ ꓘꓶꓽ ꓕꓱ ꓟ ꓘꓴꓽ ꓠꓯꓸꓼ ꓗꓪ ꓔꓲ ꓓꓴ ꓔꓲ ꓖꓶ ꓠꓹ ꓟ ꓐꓱ ꓪꓴ-ꓢ ꓟꓲꓽ ꓙꓬ ꓗꓪ ꓙꓵꓽ ꓡ ꓫꓵꓽ ꓥ ꓡꓳ ꓐꓯˍ ꓟ ꓔꓯ ꓕꓱ ꓡꓱ ꓓꓵꓽ ꓙꓽ ꓦ ꓕꓽ ꓠꓽ ꓠꓲ ꓮ ꓡꓲ ꓔ ꓐꓯ ꓕꓽ ꓪꓴ-ꓢ ꓐꓱ ꓶ ꓔꓲ ꓓꓴ ꓒꓱꓼ ꓡ ꓟ ꓥ ꓡꓳ꓿ ꓣꓳ ꓐꓱ ꓶ ꓪꓴ-ꓢ ꓔꓯ ꓔꓲ ꓖꓶˍ ꓟ ꓔꓲ ꓓꓴ ꓒꓱꓼ ꓡ ꓟ ꓥ ꓪ ꓐꓯ ꓓꓴ ꓟ ꓔꓯ ꓙꓽ ꓜꓲꓼ ꓡꓰ ꓝꓲ ꓕꓲ ꓚ ꓟꓲ ꓕꓳ ꓶ 7 ꓕꓱ 7 ꓝꓲ ꓗꓪ ꓓ-ꓪꓵ ꓡꓰ ꓮ ꓡꓲ ꓐꓯ ꓐꓯ ꓠꓬ ꓱ-ꓢꓲ-ꓩꓴ ꓔꓯ ꓟꓶ ꓥ ꓬꓲꓼ ꓤ ꓠꓬꓲ ꓤ ꓐꓴ ꓔꓯ ꓙꓳ ꓬꓲꓼ ꓤ ꓠꓬꓲ ꓤ ꓐꓴ ꓔꓯ ꓠꓬ ꓬꓲ ꓧꓳꓽ ꓧꓪ ꓔꓯ ꓫꓱꓸ ꓖꓶ ꓓꓴ ꓟꓴꓽ ꓖꓪ ꓕꓲ ꓚꓱꓹ ꓫꓬꓹ ꓖꓶ ꓢꓲ ꓡꓯꓼ ꓙꓱ ꓖꓶ ꓗꓷ ꓕꓯ ꓖꓳ ꓗꓪ ꓔꓬ ꓢꓴ ꓮꓽ ꓙꓵ ꓪꓴ-ꓢ ꓔꓯ ꓫꓱꓸ ꓖꓶˍ ꓡꓳ꓿ ꓫꓱꓸ ꓖꓶˍ ꓟ ꓟꓴꓽ ꓖꓪ ꓖꓪ ꓢꓲ ꓫꓱꓸ ꓖꓶˍ ꓥ ꓕꓱ ꓡꓱ ꓐꓯˍ꓿ ꓖꓳ ꓟ ꓡꓰ ꓐꓰ ꓮꓽ ꓠꓱ ꓪ ꓔꓲ ꓓ-ꓪꓵ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓠꓬ ꓬꓲ ꓫꓸ ꓙꓵˍ ꓟ ꓦꓬꓼ ꓠꓬꓲ ꓔꓳꓹ ꓜꓳꓽˍ ꓟꓲ꓾ ꓶꓻ ꓚꓳˍ ꓟ ꓦꓬꓼ ꓠꓬꓲ ꓔꓳꓹ ꓜꓳꓽˍ ꓟꓲ꓾ ꓢꓰꓼ ꓡ ꓟ ꓦꓬꓼ ꓠꓬꓲ ꓔꓳꓹ ꓜꓳꓽˍ꓾ ꓟꓶˍ ꓟ ꓦꓬꓼ ꓠꓬꓲ ꓔꓳꓹ ꓜꓳꓽˍ ꓟꓲ ꓪꓴ-ꓢ ꓔꓯ ꓫꓱꓸ ꓖꓶˍ ꓟ ꓔꓲ ꓓꓴ ꓮꓸ ꓕꓯ ꓥ ꓟꓲ ꓬꓰ-ꓢꓴ ꓕꓲ ꓣꓳ ꓥ ꓡꓳ ꓐꓯ ꓓꓳ ꓟ ꓔꓯ ꓣꓳ ꓐꓳ ꓔꓯ ꓙꓽ ꓜꓲꓼ ꓡꓰ ꓝꓲ꓿ ꓖꓳ ꓟ ꓡꓰ ꓐꓰ ꓕꓲ ꓡꓬ ꓠꓲꓸ ꓟꓲ ꓠꓴ ꓥꓪ ꓥ ꓟꓲ ꓫꓸ ꓙꓵˍ ꓟ ꓣꓳ ꓐꓳ ꓘꓴꓽ ꓠꓯꓸꓼ ꓪ ꓟꓽ ꓔꓳꓹ ꓜꓳꓽ ꓐꓯ ꓡꓰ ꓠꓲ ꓬꓲ ꓒꓳꓹ ꓒꓳꓹ ꓗꓪ ꓓꓵꓽ ꓙꓽ ꓪꓴꓽ ꓧꓶ ꓔꓬ ꓢꓴ ꓐꓯ ꓖꓴ ꓟꓽ ꓓ ꓠꓲꓹ ꓠꓴ ꓟ ꓫꓬꓹ ꓧꓪ ꓐꓳ꓿ ꓖꓳ ꓡꓱ ꓥ ꓟꓲ ꓪꓴ-ꓢ ꓟꓲꓽ ꓙꓬ ꓗꓪ ꓜꓲꓼ ꓡ ꓕꓯ ꓫꓸ ꓟꓳˍ ꓟ ꓔꓲ ꓓꓴ ꓣꓱꓽ ꓢꓲ ꓡꓯꓼ ꓫꓵ ꓫꓱꓸ ꓖꓶ ꓠꓹ ꓟ ꓐꓱ ꓶ ꓕꓽ ꓟꓲ ꓡꓰ ꓝꓲ ꓡꓯ꓿ ꓠꓲꓸ ꓟꓲ ꓮꓸ ꓫꓵ ꓪꓴꓸ ꓠꓬ ꓐꓯ ꓠꓬ ꓣꓳ ꓐꓳ ꓑꓮꓲ ꓦꓬꓼ ꓠꓬꓲ ꓗꓪ ꓡꓰ ꓟꓽ ꓥ꓾ ꓢ ꓠꓬꓲ ꓛꓳꓽ ꓠꓬꓲ ꓢꓲ ꓒꓽ ꓦꓬꓼ ꓠꓬꓲ ꓕꓲ ꓠꓬꓲ ꓡꓱꓸꓼ ꓗꓪ ꓥ ꓟꓲ ꓪꓴ-ꓢ ꓔꓯ ꓫꓱꓸ ꓖꓶˍ ꓟ ꓢꓯꓼ ꓡꓰ ꓫꓱꓸ ꓖꓶ ꓢꓲ ꓓꓳꓹ ꓟꓴ ꓔꓬ ꓟ ꓛꓳ ꓟ ꓠꓬ ꓫꓸ ꓟꓳ ꓐꓯˍ ꓟ ꓠꓬ ꓪꓴ-ꓢ ꓔꓯ ꓔꓲ ꓓꓴ ꓥ ꓡꓳ ꓐꓯˍ ꓟ ꓑꓶꓸ ꓓꓴ ꓫꓱꓸ ꓖꓶˍ ꓟ ꓔꓲ ꓓꓴ ꓡꓰ ꓪꓴ-ꓢ ꓔꓯ ꓔꓲ ꓖꓶ ꓫꓵꓽ ꓥ ꓡꓳ꓿ ꓥꓪ ꓬꓰ ꓗꓪ ꓟ ꓑꓶꓸ ꓓꓴ ꓠꓬꓲ꓾ ꓥꓪ ꓖꓪ ꓗꓪ ꓟ ꓑꓶꓸ ꓓꓴ ꓠꓬꓲ ꓪꓴ-ꓢ ꓪꓴ-ꓢ ꓔꓯ ꓕꓱ ꓡꓱ ꓫꓱꓸ ꓖꓶˍ ꓟ ꓟꓽ ꓥ ꓐꓯ ꓓꓴ ꓟ ꓣꓳ ꓮꓽ ꓙꓵ ꓢꓴ ꓢꓷꓸ ꓔ ꓓꓴ ꓟ ꓥ ꓪ꓿ ꓮꓸ ꓫꓵ ꓪꓴꓸ ꓠꓬ ꓐꓯ ꓠꓬ ꓥꓪ ꓪꓴ-ꓢ ꓔꓯ ꓠꓲꓹ ꓠꓵˍ ꓟ ꓑꓶꓸ ꓓꓴ ꓪꓴ-ꓢ ꓡꓰ ꓥꓪ ꓔꓯ ꓧꓳꓽ ꓗꓳꓸ ꓖꓶˍ ꓟ ꓑꓶꓸ ꓓꓴ ꓥꓪ ꓬꓲ ꓔꓯ ꓟꓽ ꓠꓲꓹ ꓠꓵ ꓟꓽ ꓓ ꓟ ꓑꓶꓸ ꓓꓴ ꓠꓲꓹ ꓠꓵˍ ꓟ ꓫꓱꓸ ꓖꓶ ꓔꓲ ꓓꓴ ꓥ ꓡꓳ ꓐꓰ ꓣꓳ ꓐꓳ ꓫꓱꓸ ꓖꓶˍ ꓟ ꓥ ꓡꓳ꓿ ꓟꓴꓽ ꓗꓪ 26 ꓕꓱ 67 ꓝꓲꓸ ꓗꓪ ꓠꓽ ꓠꓬ ꓡꓰ ꓐꓯˍ ꓐꓯ ꓠꓬ ꓬꓲ ꓧꓳꓽ ꓗꓪ ꓥꓪ ꓠꓬ ꓢꓯꓼ ꓓꓽ ꓟ ꓡꓰ ꓫꓸ ꓟꓳˍ ꓟ ꓟꓴꓽ ꓖꓪ ꓖꓪ ꓢꓲ ꓠꓬꓲ ꓠꓴ ꓓꓵꓽ ꓙꓽ ꓟꓶ ꓓꓴ ꓮꓽ ꓙꓵ ꓔꓯ ꓚ ꓒꓱˍ ꓥꓳ ꓕꓱ ꓡꓰ ꓐꓯˍ꓿ ꓖꓳ ꓟ ꓑꓶꓸ ꓓꓴ ꓠꓲ ꓮꓽ ꓠꓱ ꓕꓯ ꓓ-ꓪꓵ ꓤꓲ ꓬꓲ ꓤꓶꓻ ꓦꓬꓼ ꓠꓬꓲ ꓗꓪ ꓡꓰ ꓐꓯˍ ꓐꓯ ꓠꓬ ꓥꓪ ꓠꓬ ꓢꓯꓼ ꓓꓽ ꓟ ꓡꓰ ꓕꓱ ꓡꓰ ꓐꓯˍ ꓬꓲ꓿ ꓮ ꓕꓯ ꓥ ꓟꓲ ꓫꓱꓸ ꓖꓶ ꓢꓴ ꓚꓰꓼ ꓣꓳ ꓥ ꓟ ꓑꓶꓸ ꓓꓴ ꓠꓬꓲ ꓥꓪ ꓠꓬ ꓮ ꓕꓯ ꓥ ꓟꓲ ꓟꓴꓽ ꓖꓪ ꓖꓪ ꓢꓲ ꓠꓬꓲ ꓙꓳ ꓠꓴ ꓓꓵꓽ ꓙꓽ ꓟꓶ ꓓꓴ ꓔꓯ ꓥ ꓚ ꓒꓱ ꓠꓬꓲ ꓫꓬ ꓟ ꓕꓱ ꓡꓰ ꓐꓯˍ꓿ ꓖꓳ ꓟ ꓡꓰ ꓐꓰ ꓕꓲ ꓡꓰ ꓠꓬ ꓠꓲꓸ ꓟꓲ ꓣꓳ ꓐꓴ ꓥ ꓟꓲ ꓪꓴ-ꓢ ꓔꓯ ꓫꓱꓸ ꓖꓶˍ ꓟ ꓓꓳꓹ ꓟꓳˍ ꓟ ꓢꓯꓼ ꓕꓳ ꓟ ꓠꓬ ꓢꓯꓼ ꓓꓽ ꓟ ꓡꓰ ꓟꓴꓽ ꓖꓪ ꓖꓪ ꓢꓲ ꓠꓲ ꓔꓲ ꓖꓶ ꓠ ꓔ ꓟ ꓦꓬꓼ ꓠꓬꓲ ꓥ ꓡꓳ꓿ ꓖꓳ ꓟ ꓡꓰ ꓐꓰ ꓮꓽ ꓟꓬꓹ ꓧꓪ ꓗꓪ ꓥ ꓠꓽ ꓠꓲ ꓕꓲ ꓔ ꓮ ꓡꓲ ꓔ ꓐꓯ ꓕꓽ ꓠꓽ ꓠꓲ ꓫꓱꓸ ꓖꓶˍ ꓟ ꓟꓴꓽ ꓖꓪ ꓐꓯ ꓠꓴ ꓗꓴꓸ ꓑꓴꓸ ꓔ ꓑꓳꓸ ꓥ ꓮꓽ ꓘꓶꓸ ꓗꓪ ꓟꓽ ꓗꓴꓸ ꓔ ꓪꓴꓸ ꓕꓽ ꓠꓽ ꓠꓲ ꓟꓽ ꓥ ꓥ ꓕꓽ ꓟꓶ ꓕꓽ ꓫꓱꓸ ꓖꓶˍ ꓐꓯ ꓕꓽ ꓠꓽ ꓠꓲ ꓓꓳꓹ ꓟꓴ ꓟꓴꓽ ꓖꓪ ꓟ ꓗꓪ ꓙꓳˍ ꓓꓴ ꓟ ꓥꓳ ꓡꓰ ꓟꓬꓽ ꓟꓬꓽ ꓠꓽ ꓠꓲ ꓥ ꓖꓳ ꓡꓱ ꓫꓱꓸ ꓖꓶˍ ꓟ ꓟꓬꓱꓽ ꓬꓰˍ꓿ ꓖꓳ ꓟ ꓔꓯ ꓓꓵꓽ ꓙ ꓛꓲ ꓡ ꓕꓽ ꓠꓯ ꓓ-ꓪꓵ ꓪꓴꓸ ꓤꓶꓻ ꓦꓬꓼ ꓠꓬꓲ ꓗꓪ ꓠꓽ ꓠꓲ ꓮ ꓣꓳ ꓡꓳꓸ ꓠꓲ ꓫꓸ ꓙꓵ ꓠꓲ ꓕꓲ ꓗꓯ ꓢꓳ-ꓡꓳ ꓠꓲ ꓖꓼ ꓢꓰꓼ ꓠꓲ ꓕꓲ ꓗꓯ ꓔꓷꓹ ꓘꓰꓹ ꓠꓬꓹ ꓓꓴ ꓟ ꓗꓪ ꓟꓴꓽ ꓖꓪ ꓮ ꓕꓽ ꓟꓽ ꓐꓳ ꓮ ꓕꓽ ꓟꓽ ꓫꓱꓸ ꓖꓶ ꓬꓰ ꓠꓬꓹ ꓓꓴ ꓟ ꓔꓯ ꓕꓱ ꓟ ꓔꓯ ꓓꓵꓽ ꓙ ꓟꓶ ꓕꓽ ꓠꓲ ꓳ ꓥ ꓖꓯ ꓮ ꓡꓲ ꓟ ꓡꓰ ꓖꓼ ꓢꓰꓼ ꓢꓴ ꓟꓽ ꓠꓬꓹ ꓓꓴ ꓟ ꓥ ꓟꓲꓽ ꓡꓰ ꓕꓲ ꓠꓬ ꓟꓽ ꓞꓹ ꓓꓴ ꓟ ꓥꓪ ꓥ ꓪꓴ-ꓢ ꓔꓯ ꓥ ꓟꓽ ꓫꓱꓸ ꓖꓶ ꓢꓲ ꓠꓬꓲ ꓮ ꓕꓽ ꓫꓱꓸ ꓖꓶˍ ꓟ ꓔꓲ ꓓꓴ ꓟꓬꓱꓽ ꓬꓰ ꓐꓯ ꓐꓯ ꓓꓴ ꓟ ꓔꓯ ꓓꓵꓽ ꓙ ꓛꓲ ꓡ ꓕꓽ ꓠꓽ ꓠꓲ ꓳ ꓐꓯ ꓢꓲ ꓠꓲ ꓕꓲ ꓧꓶ ꓪꓴ-ꓢ ꓔꓯ ꓫꓱꓸ ꓖꓶ ꓪ ꓡꓰˍ ꓟ ꓟꓵꓽ ꓟꓬ ꓕꓱ ꓡꓱ ꓬꓰ ꓪ ꓡꓰˍ꓿ ꓗꓳ-ꓡꓳ-ꓫꓲ 4 ꓕꓱ 2 ꓝꓲꓸ ꓗꓪ ꓠꓽ ꓠꓲ ꓠꓲꓹ ꓟ ꓡꓵ ꓢꓲ ꓠꓬꓲ ꓟꓽ ꓠꓽ ꓠꓽ ꓪꓽ ꓘꓴ ꓟ ꓪꓽ ꓘꓴˍ ꓟ ꓗꓪ ꓪꓴ-ꓢ ꓔꓯ ꓫꓸ ꓟꓳ ꓖꓶ ꓕꓱ ꓡꓱ ꓐꓯˍ꓿ ꓖꓳ ꓟ ꓑꓶꓸ ꓓꓴ ꓠꓲ ꓟꓽ ꓥ ꓣꓳ ꓐꓴ ꓠꓽ ꓠꓲ ꓟꓽ ꓠꓽ ꓠꓽ ꓪꓽ ꓘꓴˍ ꓐꓯ ꓕꓽ ꓮꓸ ꓫꓵ ꓠ ꓑ ꓠꓴ ꓟꓶ ꓥ꓿ ꓥ ꓟꓽ ꓠꓽ ꓠꓽ ꓗꓪ ꓘꓴ ꓠꓬ ꓟꓶ ꓢꓲ ꓥ ꓟꓲꓽ ꓬꓰ ꓠꓲꓹ ꓡꓯꓼ ꓟꓽ ꓕꓱ ꓓꓴ ꓦꓬꓼ ꓕꓽ ꓟꓽ ꓞꓳ ꓦꓬꓼ ꓕꓽ ꓟꓽ ꓢꓲ ꓔ ꓠꓴ ꓟ ꓗꓪ ꓮꓸ ꓫꓵ ꓮ ꓟꓽ ꓠꓽ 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 ꓮ ꓗꓪ ꓪꓽ ꓘꓴ ꓠꓬ ꓟꓶ ꓢꓲ ꓓꓵꓽ ꓙ ꓥꓳ ꓠꓲ ꓠꓴ ꓟ ꓫꓬꓹ ꓧꓪ ꓐ ꓡꓰ꓿ ꓖꓳ ꓡꓱ ꓓꓵꓽ ꓙ ꓡ ꓐꓯˍ ꓟꓲ ꓣꓳ ꓠꓲꓹ ꓟ ꓘꓴꓽ ꓚꓳ ꓮ ꓟꓶ ꓥ ꓮ ꓕꓽ ꓟꓶ ꓕꓽ ꓪꓴ-ꓢ ꓔꓯ ꓫꓸ ꓟꓳ ꓐꓹ ꓐ ꓪꓴ-ꓢ ꓠꓴ ꓠꓲ ꓥꓪ ꓔꓯ ꓠꓲꓹ ꓟꓲ ꓠꓽ ꓠꓲ ꓥ ꓟꓽ ꓠ ꓟꓽ ꓒꓬꓽ ꓠꓲ ꓢꓴ ꓦꓲ ꓗꓪ ꓟꓲꓽ ꓬꓯꓼ ꓐꓯ ꓡꓰ ꓠꓲ ꓠꓴ ꓡꓰ ꓥ ꓔꓯ ꓧꓳꓽ ꓗꓴ ꓖꓶˍ ꓟ ꓑꓶꓸ ꓓꓴ ꓫꓸ ꓟꓳ ꓟ ꓟꓬꓱ ꓓꓳꓽ ꓮꓽ ꓙꓵ ꓠꓴ ꓔꓯ ꓟ ꓥ ꓡꓳ꓿ ꓕꓱ ꓡꓱ ꓐꓰ ꓫꓱꓸ ꓖꓶ ꓡꓯ ꓠꓲ ꓠꓴ ꓟ ꓫꓬꓹ ꓧꓪ ꓐꓳ꓿ ꓮꓽ ꓟꓬꓹ ꓧꓪ ꓗꓪ ꓥ ꓠꓽ ꓠꓲ ꓕꓲ ꓫꓵꓽ ꓔꓳꓹ ꓜꓳꓽ ꓡꓳ ꓐꓯ ꓕꓽ ꓠꓽ ꓠꓲ ꓟꓬꓱ ꓓꓳꓽ ꓮꓽ ꓙꓵ ꓠꓴ ꓔꓯ ꓟ ꓥ ꓡꓳ ꓐꓰ ꓡꓯꓼ ꓫꓵ ꓫꓱꓸ ꓖꓶˍ ꓟ ꓟꓬꓱꓽ ꓬꓰ꓿ ꓖꓳ ꓟ ꓡꓰ ꓐꓰ ꓫꓱꓸ ꓖꓶ ꓘꓶꓽ ꓟ ꓟꓽ ꓙꓬ ꓟꓽ ꓙꓬ ꓫꓱꓸ ꓖꓶ ꓪ ꓕꓽ ꓠꓽ ꓠꓲ ꓣꓳ ꓖꓶ ꓠꓲꓹ ꓟ ꓟ ꓡꓯꓼ ꓫꓵ ꓡꓯꓼ ꓫꓵ ꓢ ꓡ ꓢꓲ ꓥꓳ ꓡꓰ ꓪꓴꓸ ꓓꓵ ꓠꓹ ꓟ ꓡꓰ ꓟꓶ ꓕꓲ ꓗ ꓗꓷ ꓡ ꓐꓷ꓿ ꓪꓴꓸ ꓟ ꓑꓶꓸ ꓓꓴ ꓠꓲꓹ ꓠꓴ ꓟ ꓫꓬꓹ ꓧꓪ ꓐꓴ ꓪꓴ-ꓢ ꓔꓯ ꓫꓸ ꓟꓳ ꓫꓱꓸ ꓖꓶˍ ꓟ ꓟꓬꓱꓽ ꓕꓱ ꓟ ꓠꓽ ꓠꓲ ꓟꓽ ꓙꓬ ꓚꓬꓹ ꓬꓲ ꓪ ꓡꓰ ꓠꓹ ꓟ ꓐꓱ ꓶ ꓠꓲꓹ ꓡꓱꓸ ꓡꓯ꓿ ꓟꓽ ꓠꓽ ꓠ ꓠꓲꓹ ꓟ ꓡꓱ ꓢꓲ ꓪꓽ ꓘꓴˍ ꓟ ꓟꓬꓱꓽ ꓖꓶ ꓬꓰ ꓡꓯ꓿ ꓮ ꓠꓱ ꓕꓽ ꓠꓽ ꓠꓲ ꓥ ꓪꓽ ꓘꓴˍ ꓓꓴ ꓐꓯ ꓕꓽ ꓥꓳ ꓡꓰ ꓙꓲ ꓙꓲ ꓘꓴ ꓗꓴ ꓔ ꓚꓬꓹ ꓐꓴ ꓢꓯ꓿ ꓮ ꓟꓶ ꓟ ꓦꓬꓼ ꓠꓬꓲ ꓗꓪ ꓛꓲ ꓡ ꓕꓽ ꓠꓲ ꓪꓽ ꓘꓴˍ ꓓꓴ ꓠꓲ ꓮ ꓔꓲ ꓐꓽ ꓐꓽ ꓮ ꓔꓲ ꓤ ꓕꓲ ꓡꓳꓹ ꓬꓰ ꓛꓲ ꓔ ꓮ ꓡꓲ ꓔ ꓐꓯ ꓕꓽ ꓠꓽ ꓠꓲ ꓟꓶ ꓥ꓿ ꓩꓰ-ꓢꓴ-ꓐꓴ ꓟ ꓕꓲ ꓗꓯ ꓫꓴꓹ ꓠ ꓡꓳ꓿ ꓦ ꓑꓸ ꓔ ꓖꓴ ꓫꓵ ꓕꓲ ꓗꓯ ꓬꓰ ꓠ ꓡꓳ꓿ ꓟꓶ ꓕꓱ ꓡꓱ ꓬꓰ ꓕꓽ ꓠꓽ ꓠꓲ ꓕꓱ ꓡꓱ ꓫꓴꓹ ꓓꓴ ꓠꓲ ꓪꓽ ꓘꓴ ꓓꓴ ꓡꓰ ꓟꓲ ꓢꓲ ꓕꓲ ꓦꓯꓼ ꓦꓯꓼ ꓠꓽ ꓠꓲ ꓢ ꓘꓪ ꓓꓽ ꓢꓲ ꓬꓲꓼ ꓔ ꓠꓬꓲ ꓢꓲ ꓮ ꓠꓯ ꓐꓹ ꓐ ꓪꓴ-ꓢ ꓢꓳ ꓑ ꓕꓽ ꓥ ꓠꓴ ꓔꓯ ꓖꓯ ꓪꓽ ꓟꓽ ꓘꓴ ꓘꓴ ꓬꓲꓼ ꓔ ꓬꓲ ꓐꓷˍ ꓡꓰ ꓖꓯ ꓕꓲ ꓗ ꓣꓳ ꓫꓬꓼ ꓠꓯ ꓖꓯ꓿ ꓳ ꓟ ꓑꓶꓸ ꓓꓴ ꓔꓴ ꓡ ꓢꓲ ꓕꓲ ꓧꓶꓸ ꓪꓽ ꓘꓴ ꓠ ꓗꓹ ꓬꓰ꓿ ꓳ ꓡꓰ ꓗ ꓣꓳ ꓫꓬꓼ ꓠꓯ ꓖꓯ꓿ ꓳ ꓟ ꓑꓶꓸ ꓓꓴ ꓠꓲ ꓐꓯ ꓠꓲꓹ ꓫꓵˍ ꓠꓴ ꓠꓯ ꓕꓱ ꓡꓱ ꓥꓳ ꓟ ꓠꓲꓹ ꓟ ꓡꓱ ꓢꓲ ꓪꓽ ꓘꓴˍ ꓟ ꓗꓪ ꓢꓯꓼ ꓕꓵꓼ ꓡꓰˍ ꓟ ꓐꓯ ꓢꓲ ꓠꓬꓲ ꓢꓯꓼ ꓖꓶ ꓠꓲꓹ ꓫꓵ ꓥ꓿ ꓫꓵꓽ ꓑꓶꓸ ꓓꓴ ꓐꓯ ꓠꓬ ꓣꓳ ꓐꓱ ꓶˍ ꓡꓰ ꓪꓽ ꓘꓴˍ ꓟ ꓕꓯꓽ ꓢ ꓠꓬ ꓢꓴ ꓐꓱ ꓶ ꓪꓽ ꓘꓴ ꓙ ꓠꓹ ꓟ ꓐꓱ ꓶ ꓠꓲꓸ ꓟꓲ ꓣꓳ ꓪꓴꓻ ꓦꓬꓼ ꓠꓬꓲ ꓥ ꓡꓳ꓿ ꓮꓸ ꓫꓵ ꓪꓴꓸ ꓠꓬ ꓐꓯ ꓠꓬ ꓣꓳ ꓟꓬ ꓟꓽ ꓞꓲ ꓫꓸ ꓙꓵ ꓟꓶ ꓙꓲ ꓔꓬ ꓢꓴ ꓐꓯ ꓖꓴ ꓟꓽ ꓓ ꓟ꓾ ꓠꓲꓹ ꓫꓸ ꓟꓬ ꓫꓸ ꓔꓬ ꓢꓴ ꓐꓯ ꓖꓴ ꓟꓽ ꓓ ꓟ꓾ ꓕꓲ ꓦꓬꓼ ꓡꓰ ꓞꓲ ꓦꓬꓼ ꓡꓰ ꓐꓰ ꓔ ꓢꓴ ꓥꓳ ꓡꓰ ꓕꓲ ꓠꓬꓲ ꓐꓯ ꓡꓰ ꓞꓲ ꓠꓬꓲ ꓡꓰ ꓔ ꓢꓴ ꓖꓴ ꓐꓯ ꓖꓴ ꓟꓽ ꓓ ꓟ꓿ ꓖꓳ ꓟ ꓑꓶꓸ ꓓꓴ ꓠꓲ ꓮꓽ ꓙꓵ ꓢꓴ ꓐꓴ ꓐꓱ ꓶ ꓪꓽ ꓘꓴ ꓙ ꓠꓹ ꓟ ꓐꓱ ꓶ ꓠꓲꓹ ꓟ ꓗꓪ ꓡꓯꓼ ꓫꓵ ꓟꓳꓸ ꓔ ꓓꓴ ꓬꓲ ꓐꓯ ꓢꓲ ꓠꓬꓲ ꓢꓯꓼ ꓖꓶ ꓠꓲꓹ ꓫꓵ ꓥ꓿ ꓟꓴꓽ ꓖꓪ ꓗꓴꓸ ꓞꓲ ꓥꓪ ꓕꓱ ꓠꓬꓲ ꓝꓲꓸ ꓗꓪ ꓠꓽ ꓠꓲ ꓢꓸ ꓟꓳˍ ꓟ ꓡꓰ ꓬꓲ ꓟꓲꓽ ꓙꓬ ꓗꓪ ꓓꓵꓽ ꓡꓯ꓿ ꓟꓴꓽ ꓖꓪ ꓕꓳ ꓶ ꓚꓱꓹ ꓡꓰ ꓬꓲ ꓐꓱ ꓶ ꓗꓹ ꓛꓲ ꓡꓯ꓿ ꓫꓱꓸ ꓖꓶˍ ꓟ ꓠꓬ ꓪꓴ-ꓢ ꓔꓯ ꓟ ꓥ ꓟ ꓑꓶꓸ ꓓꓴ ꓠꓲ ꓪꓴ-ꓢ ꓔꓯ ꓪꓴꓸ ꓓꓵ ꓕꓱˍ ꓟ ꓥ ꓡꓳ ꓕꓱ ꓡꓱ ꓐꓯˍ꓿ ꓖꓳ ꓟ ꓑꓶꓸ ꓓꓴ ꓠꓲ ꓮ ꓡꓲ ꓐꓯ ꓐꓯ ꓕꓽ ꓢꓴ ꓑ ꓡꓰ ꓢ-ꓟꓴ-ꓠꓲ ꓡꓰ ꓬꓲ ꓟꓲꓽ ꓙꓬ ꓗꓪ ꓓꓵꓽ ꓡꓯ ꓐꓯˍ꓿ ꓪꓴꓸ ꓔ ꓕꓱ ꓟ ꓠꓽ ꓠꓲ ꓮꓽ ꓟꓬꓽ ꓠꓬꓲ ꓕꓲ ꓐꓱ ꓠꓽ ꓠꓲ ꓜꓻ ꓫꓵꓽ ꓑꓮꓲ ꓟ ꓗꓪ ꓠꓬꓲ ꓠꓬꓲ ꓕꓱ ꓡꓱ ꓐꓱ ꓫꓵꓽ ꓥ꓿ ꓪꓴꓸ ꓡꓰ ꓡ ꓐꓯ ꓖꓶ ꓠꓲ ꓣꓳ ꓐꓱ ꓶ ꓠꓽ ꓠꓲ ꓫꓸ ꓟꓳˍ ꓟ ꓦꓬꓼ ꓠꓬꓲ ꓕꓱ ꓟ ꓠꓽ ꓠꓲ ꓕꓲ ꓠꓬꓲ ꓡꓰ ꓕꓲ ꓠꓬꓲ ꓥ ꓡꓳ ꓐꓯ ꓓꓳ ꓟ ꓔꓯ ꓓꓵꓽ ꓙꓽ ꓢꓲ ꓠꓲ ꓐꓯ ꓘꓶ ꓕꓱ ꓟ ꓕꓱ ꓗꓪ ꓐꓹ ꓦꓳ ꓫꓵꓽ ꓥ ꓪ꓿ ꓖꓳ ꓟ ꓑꓶꓸ ꓓꓴ ꓠꓲ ꓟꓴꓽ ꓖꓪ ꓕꓳ ꓶ ꓚꓱꓹ ꓫꓵꓽ ꓡꓰ ꓬꓲ ꓔꓯ ꓫꓱꓸ ꓖꓶ ꓬꓲ ꓐꓱ ꓶ ꓗꓹ ꓛꓲ ꓬꓲ ꓕꓲ ꓐꓯˍ꓿ ꓖꓳ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓠꓲꓹ ꓟꓲ ꓪꓴ-ꓢ ꓐꓯ ꓘꓶ ꓮ ꓕꓯ ꓪꓯꓸ ꓕꓽ ꓮ ꓕꓯ ꓣꓳ ꓠꓲꓹ ꓟ ꓠꓯꓸꓼ ꓗꓪ ꓠꓲꓹ ꓒꓴ ꓗꓹ ꓛꓲˍ ꓟ ꓠꓽ ꓠꓲ ꓐꓯ ꓖꓴ ꓟꓽ ꓓ ꓔꓲ ꓔꓲ ꓔ꓿ ꓠꓴ ꓙꓲ ꓠꓬꓲ ꓢꓲꓽ ꓪ ꓔꓲ ꓟ ꓐꓱ ꓗꓪ ꓖꓰ ꓓꓴ ꓠꓲ ꓖꓳ ꓕꓲ ꓑ ꓡꓰ ꓗꓹ ꓛꓲ ꓐ ꓡ ꓥ ꓣꓳ ꓔꓯ ꓫꓸ ꓫꓵ ꓐꓱ ꓖꓰ ꓐꓱ ꓡꓱ ꓡꓱˍ ꓟ ꓮ ꓡꓲ ꓗꓪ ꓛꓳꓽ ꓡꓰ ꓛꓳꓽ ꓬꓰ ꓖꓳ ꓕꓲ ꓑ ꓟ ꓣꓳ ꓐꓱ ꓶ ꓠꓲꓹ ꓟ ꓢ ꓡꓰ ꓐꓯ ꓡꓰ ꓠꓲ ꓦꓲ ꓘꓴꓽ ꓗꓪ ꓛꓲ ꓡ ꓕꓽ ꓠꓽ ꓠꓲ ꓫꓸ ꓓꓴ ꓟ ꓐꓯ ꓠꓴ ꓕꓲ ꓶꓻ ꓔꓲ ꓪꓴꓸ ꓡꓰ ꓓꓵꓽ ꓡꓳꓹ ꓫꓵꓽ ꓥ꓿ ꓖꓳ ꓡꓱ ꓥ ꓟꓲ ꓪꓴ-ꓢ ꓐꓰ ꓙꓻ ꓡꓯꓽ ꓘꓳ ꓢꓲ ꓠꓲ ꓬꓲ ꓔꓯ ꓫꓱꓸ ꓖꓶˍ ꓟ ꓬꓲ ꓔꓯ ꓫꓸ ꓟꓳˍ ꓟ ꓕꓱ ꓟ ꓠꓽ ꓠꓲ ꓮ ꓕꓯ ꓥ ꓟꓲ ꓣꓳ ꓠꓯꓸꓼ ꓗꓪ ꓗꓹ ꓛꓲ ꓓꓴ ꓢꓲ ꓡꓲ ꓟ ꓟꓶ ꓫꓵꓽ ꓥ ꓡꓳ꓿ ꓖꓳ ꓟ ꓑꓶꓸ ꓓꓴ ꓠꓲ ꓫꓸ ꓟꓳ ꓟ ꓠꓬ ꓪꓴ-ꓢ ꓔꓯ ꓪꓴꓸ ꓓꓵ ꓕꓱˍ ꓟ ꓥ ꓐꓯˍ ꓟ ꓑꓶꓸ ꓓꓴ ꓠꓲ ꓣꓳ ꓐꓴ ꓪꓴꓸ ꓓꓵ ꓕꓱ ꓪ ꓡꓰ ꓠꓹ ꓟ ꓐꓱ ꓠꓬ ꓫꓸ ꓟꓳ ꓠꓲꓹ ꓗꓪ ꓐꓰ ꓮ ꓕꓯ ꓥ ꓟꓲ ꓬꓲ ꓔꓯ ꓫꓱꓸ ꓖꓶˍ ꓟ ꓟꓬꓱꓽ ꓬꓰ ꓪ ꓡꓰ ꓝꓲ꓿ ꓬꓲ-ꓩꓴ-ꓢꓴ ꓕꓳ ꓶ 5 ꓕꓱ 20 ꓝꓲꓸ ꓗꓪ ꓡꓰ ꓐꓯˍ ꓐꓯ ꓠꓬ ꓐꓹ ꓐ ꓪꓴ-ꓢ ꓔꓯ ꓠꓬ ꓮ ꓕꓯˍ ꓟꓲ ꓮꓸ ꓫꓵ ꓗꓪˍ ꓟꓲ ꓣꓳ ꓢꓲ ꓒꓽ ꓬꓰ-ꓢꓴ ꓙꓲ-ꓢꓴ ꓟꓱꓸ ꓗꓪ ꓐꓰ ꓢꓸ ꓟꓳ ꓖꓶ ꓮ ꓟꓲ ꓕꓱ ꓡꓱ ꓐꓯˍ꓿ ꓠꓲꓹ ꓠꓴ ꓟ ꓫꓬꓹ ꓧꓪ ꓐꓴ ꓖꓳ ꓟ ꓑꓶꓸ ꓓꓴ ꓠꓲ ꓐꓹ ꓐ ꓪꓴ-ꓢ ꓔꓯ ꓮ ꓕꓯ ꓥ ꓟꓲ ꓮꓸ ꓫꓵ ꓗꓪ ꓟꓲ ꓫꓸ ꓟꓳ ꓕꓱ ꓡꓱ ꓐꓯ ꓙꓳ꓿ ꓖꓳ ꓟ ꓑꓶꓸ ꓓꓴ ꓠꓲ ꓠꓲꓸ ꓟꓲ ꓠꓲꓽ ꓠꓴ ꓟ ꓫꓬꓹ ꓧꓪ ꓐꓴ ꓠꓴ ꓫꓸ ꓟꓳ ꓐꓯ ꓠꓹ ꓟ ꓦꓬꓼ ꓠꓬꓲ ꓕꓱ ꓟ ꓘꓴꓽ ꓠꓯꓸꓼ ꓗꓪ ꓠꓴ ꓫꓸ ꓟꓳ ꓐꓯ ꓟꓽ ꓪ ꓡꓰ ꓕꓯ ꓢꓸ ꓠꓯ ꓪ ꓠꓬꓲ ꓕꓯ ꓢꓲ ꓠꓲ ꓠꓴ ꓫꓸ ꓟꓳ ꓐꓯ ꓠꓹ ꓟ ꓬꓲ ꓙꓵꓻ ꓕꓱ ꓟ ꓡꓳꓹ ꓬꓰ ꓕꓯ ꓫꓸ ꓟꓳ ꓐꓯ ꓟꓽ ꓪ ꓟ ꓦꓬꓼ ꓠꓬꓲ ꓗꓪ ꓙ ꓖꓳ ꓡ ꓥ꓿ ꓳ ꓡꓰ ꓟ ꓑꓶꓸ ꓓꓴ ꓠꓴ ꓕꓲ ꓠꓬꓲ ꓤ ꓢꓯꓸ ꓔꓬ ꓪ ꓟꓲ ꓪꓴ-ꓢ ꓔꓯ ꓫꓸ ꓟꓳ ꓐꓯ ꓢꓲ ꓠꓬꓲ ꓡꓯꓼ ꓫꓵ ꓫꓸ ꓟꓳ ꓢꓲ ꓠꓬꓲ ꓔꓬ ꓡꓯ ꓝꓸ ꓢꓲ ꓠꓬꓲ ꓟꓶ ꓥ꓿ ꓬꓲ ꓟꓵ ꓔꓯ ꓮ ꓕꓯ ꓥ ꓟꓲ ꓫꓸ ꓟꓳ ꓖꓶ ꓐꓯ ꓟꓽ ꓡꓰ ꓐꓰ ꓕꓲ ꓡꓬ ꓠꓬ ꓬꓲ ꓟꓵ ꓔꓯ ꓟꓽ ꓞꓶꓻ ꓕꓲ ꓑ ꓡꓰ ꓟꓽ ꓠꓬꓹ ꓠꓬ ꓪꓴ-ꓢ ꓔꓯ ꓫꓸ ꓟꓳ ꓖꓶˍ ꓟ ꓟꓵꓽ ꓬꓲ ꓡꓯꓸ ꓟ ꓐꓯ ꓓꓳ ꓟ ꓢꓯꓼ ꓖꓶ ꓠꓲꓹ ꓫꓵ ꓓꓴ ꓟ ꓕꓱ ꓡꓱ ꓥ ꓪ꓿ ꓖꓳ ꓟ ꓑꓶꓸ ꓓꓴ ꓠꓲ ꓫꓸ ꓟꓳ ꓐꓯ ꓓꓳ ꓟ ꓫꓸ ꓟꓳ ꓠꓲꓹ ꓣꓱꓽ ꓐꓯˍ ꓟ ꓕꓱ ꓟ ꓘꓴꓽ ꓠꓯꓸꓼ ꓗꓪ ꓠꓴ ꓜꓽ ꓪ ꓓꓳ ꓪ ꓢꓯꓸ ꓔꓬ ꓪ ꓟ ꓮꓽ ꓙꓵ ꓠꓬ ꓪꓴ-ꓢ ꓐꓱ ꓶ ꓥ ꓟ ꓑꓶꓸ ꓓꓴ ꓬꓲ ꓔꓯ ꓫꓸ ꓟꓳ ꓐꓯ ꓢꓲ ꓠꓬꓲ ꓠꓴ ꓕꓲ ꓠꓬꓲ ꓗꓳꓸ ꓬꓰ ꓠꓹ ꓟ ꓐꓱ ꓶ ꓬꓲ ꓡꓯ ꓐꓯ ꓢꓲ ꓢꓯꓼ ꓖꓶ ꓠꓲꓹ ꓫꓵ ꓥ꓿ ꓠꓲꓸ ꓟꓲ ꓕꓲ ꓠꓬꓲ ꓡꓱꓸꓼ ꓗꓪ ꓣꓳ ꓐꓴ ꓔꓯ ꓪꓴ-ꓢ ꓡꓰ ꓗꓳꓸ ꓡ ꓟꓶ ꓝꓲˍ ꓟ ꓑꓶꓸ ꓓꓴ ꓪꓴ-ꓢ ꓠꓴ ꓔꓯ ꓫꓸ ꓟꓳ ꓟ ꓐꓯ ꓢꓲ ꓠꓬꓲ ꓫꓸ ꓟꓳˍ ꓟ ꓔꓲ ꓓꓴ ꓟꓯꓻ ꓢꓲ ꓠꓬꓲ ꓣꓳ ꓐꓴ ꓠꓲꓸ ꓟꓲ ꓟꓶꓽ ꓘꓶꓽ ꓦꓲ ꓘꓴꓽ ꓕꓱ ꓟ ꓘꓴꓽ ꓠꓯꓸꓼ ꓗꓪ ꓜꓲꓼ ꓡ ꓢꓲ ꓠꓬꓲ ꓪꓴ-ꓢ ꓐꓯ ꓘꓶ ꓠ ꓠꓹ ꓡꓳ ꓫꓵꓽ ꓥ꓿ ꓖꓳ ꓟ ꓠꓽ ꓠꓲ ꓫꓸ ꓟꓳˍ ꓟ ꓔꓲ ꓓꓴ ꓐꓰ ꓪꓴꓸ ꓓꓵ ꓕꓱˍ ꓟ ꓥ ꓡꓳ ꓐꓯ ꓓꓳ ꓟ ꓕꓲ ꓔꓲ ꓐꓯ ꓠꓲꓹ ꓫꓵˍ ꓥ꓿ ꓪꓴꓸ ꓓꓵ ꓕꓱˍ ꓐꓯ ꓕꓽ ꓠꓽ ꓠꓲ ꓮꓽ ꓟꓬꓹ ꓕꓲ ꓐꓱ ꓠꓽ ꓠꓲ ꓥꓶꓽ ꓞ ꓥꓶꓽ ꓕꓱˍ ꓕꓽ ꓢꓲ ꓠꓲ ꓪꓴꓸ ꓓꓵ ꓕꓱˍ ꓥ ꓕꓱ ꓡꓱ ꓐꓯˍ꓿ ꓖꓳ ꓡꓱ ꓥ ꓟꓲ ꓣꓳꓽ ꓠꓽ ꓠꓲ ꓪꓴꓸ ꓡꓰ ꓟꓽ ꓥ꓿ ꓪꓴ-ꓢ ꓔꓯ ꓟꓬꓱ ꓓꓳꓽ ꓖꓶ ꓬꓲ ꓐꓯ ꓘꓶ ꓠ ꓠꓹ ꓬꓲ ꓔꓯ ꓫꓱꓸ ꓖꓶ ꓬꓲ ꓔꓯ ꓪꓽ ꓘꓴ ꓕꓱ ꓟ ꓮꓽ ꓙꓵ ꓠꓬ ꓬꓲ ꓔꓯ ꓪꓴꓸ ꓓꓵ ꓕꓱˍ ꓟ ꓥ ꓡꓳ ꓐꓯ ꓓꓳ ꓟ ꓔꓯ ꓙꓽ ꓜꓲꓼ ꓪ ꓡꓰ ꓝꓲ꓿ ꓖꓳ ꓟ ꓡꓰ ꓐꓰ ꓠꓬꓲꓸ ꓠꓬꓲ ꓟꓶꓽ ꓘꓶꓽ ꓗꓪ ꓣꓳ ꓐꓴ ꓟꓽ ꓟꓬꓽ ꓐꓯˍ ꓟꓲ ꓫꓸ ꓟꓳ ꓠꓲ ꓣꓱꓽ ꓢꓲ ꓞꓳ ꓙꓳ ꓟꓽ ꓥ꓿ ꓣꓳ ꓠꓽ ꓠꓲ ꓪꓴ-ꓢ ꓔꓯ ꓫꓸ ꓟꓳ ꓐꓯ ꓓꓳ ꓟ ꓠꓲꓹ ꓟ ꓮ ꓕꓯˍ ꓟꓲ ꓙꓳ ꓠ ꓗꓹ ꓡꓳ ꓐꓰ ꓠꓲ ꓐꓯˍ꓿ ꓖꓳ ꓟ ꓑꓶꓸ ꓓꓴ ꓠꓲ ꓙꓲ-ꓢꓴ ꓢꓲ ꓡꓲ ꓟ ꓠꓯꓸꓼ ꓗꓪ ꓠꓯꓸ ꓙꓲ-ꓢꓴ ꓬꓲ ꓢꓲ ꓡꓲ ꓟ ꓣꓳ ꓐꓴ ꓔꓯ ꓙꓵꓽ ꓝꓲ ꓢꓲ ꓠꓬꓲ ꓪꓴ-ꓢ ꓔꓯ ꓮ ꓕꓯ ꓥ ꓟꓲ ꓫꓸ ꓟꓳˍ ꓟ ꓡꓰ ꓔꓲ ꓓꓴ ꓬꓰ ꓡꓯ꓿ ꓝꓸ ꓢꓲ ꓠꓬꓲ ꓫꓸ ꓟꓳˍ ꓟ ꓠꓽ ꓠꓲ ꓮꓽ ꓘꓶꓸ ꓙꓵꓹ ꓫꓬꓼ ꓟꓽ ꓐꓯ ꓮꓸ ꓫꓵ ꓦꓬꓼ ꓠꓬꓲ ꓔꓳꓹ ꓜꓳꓽ ꓡ ꓟꓲ ꓢ ꓟ ꓦꓬꓼ ꓠꓬꓲ ꓫꓸ ꓟ ꓦꓬꓼ ꓠꓬꓲ ꓔꓳꓹ ꓜꓳꓽ ꓡ ꓟꓲ ꓫꓸ ꓟꓳ ꓐꓯˍ ꓟ ꓕꓱ ꓟ ꓠꓽ ꓠꓲ ꓮꓽ ꓘꓶꓸ ꓙꓵꓽ ꓓꓴ ꓟ ꓥ ꓡꓳ ꓐꓰ ꓪꓴ-ꓢ ꓐꓯ ꓘꓶꓽ ꓗꓪ ꓐꓰ ꓟꓸ ꓖꓶ ꓡ꓿ ꓢ ꓘꓶꓽ ꓗꓪ ꓠꓽ ꓠꓲ ꓫꓸ ꓟꓳˍ ꓟ ꓠꓬ ꓪꓴ-ꓢ ꓔꓯ ꓔꓲ ꓖꓶˍ ꓟ ꓥ ꓡꓳ꓾ ꓪꓴ-ꓢ ꓔꓯ ꓟ ꓥ ꓡꓳ ꓐꓰ ꓣꓳ ꓐꓳ ꓢꓳ ꓗꓷ ꓓꓴ ꓟ ꓥ ꓪ꓿ ꓖꓳ ꓟ ꓡꓰ ꓐꓰ ꓫꓸ ꓟꓳ ꓐꓯˍ ꓟ ꓠꓬ ꓪꓴ-ꓢ ꓔꓯ ꓔꓲ ꓖꓶˍ ꓟ ꓥ꓾ ꓬꓲ ꓔꓯ ꓪꓴꓸ ꓓꓵ ꓕꓱˍ ꓟ ꓥ ꓐꓰ ꓣꓳ ꓐꓳ ꓢꓳ ꓣꓴ ꓗꓷˍ ꓡꓳ꓿ ꓐꓯ ꓘꓶ ꓕꓱ ꓟ ꓑꓶꓸ ꓓꓴ ꓠꓲ ꓦ ꓜꓽ ꓓꓴ ꓒꓱ ꓡ ꓝꓲ ꓮꓽ ꓙꓵ ꓢꓴ ꓐꓴ ꓔꓯ ꓢꓲ ꓒꓽ ꓢꓲ ꓡꓲ ꓟ ꓣꓱꓽ ꓛꓰ ꓒ ꓐꓲ ꓟꓶ ꓝꓲ ꓪꓽ ꓘꓴˍ ꓠꓲ ꓥꓪ ꓢꓲ ꓒꓽ ꓥꓪ ꓪꓴ-ꓢꓺꓳ꓾ ꓠꓴ ꓣꓱꓽ ꓛꓰ ꓓꓽ ꓟ ꓑꓶꓸ ꓓꓴ ꓠꓴ ꓔꓯ ꓫꓸ ꓟ ꓡꓳ꓿ ꓠꓲꓸ ꓟꓲ ꓟꓶꓽ ꓘꓶꓽ ꓢ ꓦꓬꓼ ꓟꓶꓽ ꓘꓶꓽ ꓕꓱ ꓟ ꓘꓴꓽ ꓠꓯꓸꓼ ꓗꓪ ꓮꓽ ꓘꓶꓸ ꓒꓵꓽˍ ꓟ ꓠꓴ ꓐꓯ ꓘꓶꓽ ꓔꓯ ꓘꓳ ꓣꓴ ꓟꓶ ꓗꓷ ꓪ꓿ ꓟꓬꓱ ꓓꓳꓽ ꓮꓽ ꓙꓵ ꓠꓴ ꓔꓯ ꓟ ꓥ ꓡꓳ꓿ ꓐꓹ ꓐ ꓥꓪ ꓠꓴ ꓠꓴ ꓐꓯ ꓘꓶꓽ ꓕꓱ ꓟ ꓔꓯ ꓠ ꓠꓹ ꓪ ꓕꓯ ꓥꓪ ꓠꓴ ꓫꓸ ꓟꓳ ꓠꓲꓹ ꓣꓱꓽ ꓢꓲ ꓠꓬꓲ ꓕꓲ ꓤꓶꓻ ꓡꓱꓸꓼ ꓗꓪ ꓠꓴ ꓡ ꓟ ꓦꓬꓼ ꓚꓲ ꓗꓪ ꓛꓲ ꓥꓪ ꓠꓴ ꓠꓴ ꓔꓯ ꓫꓸ ꓟꓳ ꓐꓯˍ ꓟ ꓟꓽ ꓠꓽ ꓗꓷ ꓗꓷ ꓫꓸ ꓟꓳ ꓢꓲ ꓠꓲ ꓤꓶꓻ ꓦꓬꓼ ꓠꓬꓲ ꓠꓯꓸꓼ ꓗꓪ ꓡꓯꓼ ꓫꓵ ꓙꓰ ꓐ ꓡ ꓝꓲ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ ꓣꓱꓽ ꓬꓰˍ ꓟ ꓗꓪ ꓟꓲ ꓟꓳꓸ ꓖꓶ ꓡꓯ ꓫꓸ ꓟꓳ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓵꓽ ꓡ ꓝꓲ꓿